ꓠꓬꓲ ꓟꓲ ꓛꓳ ꓦꓬꓼ ꓟꓶ ꓘꓶꓽ ꓙꓵꓹ ꓗꓪ ꓥ ꓟꓲ ꓕꓱ ꓡꓱ ꓐꓰ ꓣꓳ ꓔꓯ ꓢꓯꓸ ꓔꓬ ꓝꓲ ꓢꓲ ꓠꓲ ꓪꓴ-ꓢ ꓔꓯ ꓫꓱꓸ ꓖꓶ ꓠꓹ ꓟ ꓬꓲ ꓙꓵꓹ ꓐꓰ ꓫꓱꓸ ꓖꓶˍ ꓟ ꓔꓯ ꓠ ꓠꓹ ꓠꓹ ꓟ ꓬꓲ ꓙꓵꓹ ꓕꓱ ꓡꓱ ꓐꓰ ꓜꓲꓼ ꓡꓯꓽ ꓘꓳ ꓢꓲ ꓶꓼ ꓓꓰꓽ ꓪꓽ ꓘꓴ ꓙ ꓡꓯꓽ ꓘꓳˍ ꓟ ꓟꓸ ꓟꓲ ꓔꓯ ꓡꓵꓹ ꓔꓴ ꓡꓯꓽ ꓘꓳˍ ꓟ ꓚꓱꓹ ꓙꓵꓹ ꓗꓪˍ ꓟꓲ ꓕꓱ ꓡꓱ ꓣꓳ ꓔꓯ ꓜꓲꓼ ꓝꓸ ꓝꓸ ꓠꓬꓲ ꓪꓴ-ꓢ ꓔꓯ ꓫꓸ ꓟꓳ꓿ ꓪꓴꓸ ꓠꓬꓲ ꓟꓽ ꓠ ꓟꓽ ꓒꓬꓽ ꓢꓯꓸ ꓔꓬ ꓝꓲ ꓢꓴ ꓪꓴ-ꓢ ꓪꓴꓸ ꓠꓬꓲ ꓣꓳ ꓕꓱ ꓡꓱ ꓟꓳꓻ ꓡꓯꓽ ꓘꓳ ꓐ ꓡ ꓟ ꓥ ꓪ꓿ 2 ꓕꓲ-ꓟꓳ-ꓕꓲ-ꓪꓴ ꓕꓳ ꓶ 4 ꓕꓱ 3 ꓝꓲꓸ ꓗꓪ ꓐꓰ ꓪꓴꓸ ꓔꓴ ꓓꓴ ꓥ ꓪ꓿ 2 ꓕꓲ-ꓟꓳ-ꓕꓲ-ꓪꓴ ꓕꓳ ꓶ 4 ꓕꓱ 3 ꓝꓲꓸ꓾ 4 ꓕꓱ 3 ꓝꓲꓸ ꓗꓪ ꓥꓪ ꓠꓲꓹ ꓵˍ ꓥꓳ꓿ ꓮ ꓡꓲꓳ ꓐꓯ ꓠꓬ ꓔꓱꓹˍ ꓟ ꓟꓸ ꓟꓲ ꓔꓯ ꓠ ꓠꓹ ꓠꓲꓹ ꓟꓽ ꓫꓵˍ ꓟ ꓦꓬꓼ ꓠꓬꓲ ꓛꓲ ꓡ ꓥꓳ꓿ ꓬꓲ ꓪꓽ ꓠꓬ ꓚꓲꓸ ꓛꓬ ꓠꓸ ꓑꓳ ꓠꓲꓹ ꓟꓵˍ ꓟ ꓔꓯ ꓠꓲꓹ ꓘꓪꓽ ꓫꓵꓻ ꓡꓰ ꓝꓲ ꓓꓴ ꓚꓬꓼ ꓟꓸ ꓖꓶ ꓐ ꓡ ꓢꓴ ꓟꓸ ꓒ ꓮꓽ ꓟꓬꓹ ꓧꓪ ꓡꓳꓼ ꓡ ꓥꓳ꓿ ꓝꓮꓲ ꓬꓲ ꓪꓽ ꓠꓬ ꓔꓱꓹˍ ꓟ ꓔꓯ ꓠ ꓠꓹ ꓟ ꓗꓪ ꓐꓰ ꓒꓳꓹ ꓙꓰ ꓢꓲ ꓛꓵꓸ ꓟꓲꓽ ꓔꓯꓸ ꓟꓳꓸ ꓧꓹ ꓙꓰˍ ꓥꓳ꓿ ꓕꓱ ꓟ ꓠꓬ ꓕꓱ ꓗꓪ ꓡꓳꓹ ꓬꓰˍ ꓟ ꓦꓬꓼ ꓠꓬꓲ ꓠꓯꓸꓼ ꓗꓪ ꓒꓬꓱꓼ ꓡ ꓔꓬ ꓟ ꓬꓲ ꓫꓵꓹ ꓙꓵꓽ ꓔꓯꓸ ꓟꓳꓸ ꓔꓱꓹˍ ꓟ ꓟꓸ ꓟꓲ ꓔꓯ ꓠ ꓠꓹ ꓠꓲꓹ ꓟꓽ ꓫꓵ ꓢꓲ ꓠꓬꓲ ꓚꓲꓸ ꓛꓬ ꓠꓸ ꓑꓳ ꓠꓲꓹ ꓟꓵˍ ꓟ ꓔꓯ ꓠꓲꓹ ꓘꓪꓽ ꓫꓵꓻ ꓡꓰ ꓓꓴ ꓟꓸ ꓟꓲ ꓚ ꓐ ꓡ ꓢꓴ ꓕꓱ ꓡꓱ ꓫꓵꓽ ꓔꓯ ꓧꓪꓽ ꓙꓰˍ ꓥꓳ ꓐꓯˍ ꓟ ꓠꓬ 2 ꓕꓲ-ꓟꓳ-ꓕꓲ-ꓪꓴ ꓕꓳ 4 ꓕꓱ 3 ꓝꓲꓸ ꓗꓪ ꓬꓲ ꓕꓱ ꓡꓱ ꓐꓳ ꓔ ꓓꓴ ꓟ ꓥ ꓐꓷ꓿ ꓥ ꓡꓳ꓿ ꓬꓲꓼ ꓤ ꓠꓬꓲ ꓤ ꓐꓴ ꓟꓲ ꓠꓯ ꓕꓱ ꓟ ꓠꓯꓸꓼ ꓗꓪ ꓬꓲ ꓫꓵꓹ ꓙꓵꓽ ꓓꓳ ꓡ ꓟ ꓦꓬꓼ ꓠꓬꓲ ꓡꓳꓹ ꓬꓰˍ ꓟ ꓦꓬꓼ ꓠꓬꓲ ꓗꓪ ꓠꓬ ꓔꓱꓹˍ ꓟ ꓟꓲ ꓓꓳ ꓡ꓾ ꓟꓽ ꓔꓱꓹˍ ꓟ ꓟꓲ ꓓꓳ ꓡ꓾ ꓙꓲˍ ꓟ ꓟꓲ ꓓꓳ ꓡ꓿ ꓮꓽ ꓙꓵ ꓡꓱꓸꓼ ꓠꓬ ꓫꓵꓸ ꓢꓶꓽˍ ꓐꓰ ꓫꓪ ꓟꓸ ꓟꓲ ꓗꓪ ꓡꓳꓸ ꓠꓬꓹ ꓕꓯ ꓢꓲ ꓒꓽꓳ ꓥꓪ ꓠꓴꓽ ꓠꓲ ꓫꓵꓸ ꓟ ꓔꓯ ꓚꓵꓽ ꓩꓴˍ ꓠꓲ ꓐꓯ ꓕꓽ ꓠꓽ ꓠꓲ ꓕꓽ ꓚꓵꓹ ꓶꓼ ꓝꓲꓸ ꓗꓪ ꓛꓲ ꓕꓲ ꓡꓰ ꓪꓴꓽ ꓡ ꓝꓲ ꓐꓯˍ ꓟ ꓡꓰ ꓐꓰ ꓮ ꓟꓶ ꓣꓳ ꓜꓶꓻ ꓣꓳ ꓦꓬꓼ ꓠꓬꓲ ꓗꓪ ꓥ ꓟꓲ ꓔꓱꓹˍ ꓟ ꓐꓰ ꓟꓽ ꓔꓱꓹˍ ꓟ ꓕꓱ ꓡꓱ ꓫꓳꓹ ꓞꓹ ꓟ ꓡꓰ ꓐꓰ ꓗꓹ ꓡꓳ꓿ ꓖꓳ ꓡꓱ ꓗꓹ ꓟ ꓑꓶꓸ ꓓꓴ ꓮꓽ ꓠꓱ ꓗꓪ ꓟ ꓠꓸ ꓑꓳ ꓠꓲꓹ ꓟꓵ ꓢꓴ ꓠꓲꓹ ꓟꓵ ꓗꓷ ꓢꓴ ꓔꓯ ꓟꓳꓸ ꓣꓳ ꓡꓳꓸ ꓠꓬꓹ ꓕꓯ ꓬꓹ-ꓧ ꓔꓯ ꓟꓶꓸ ꓕꓯ ꓡꓳꓸ ꓠꓬꓲ ꓓꓴ ꓙꓳˍ ꓡꓳ꓿ 2 ꓚ ꓟꓲꓽ ꓕꓳ ꓶ 18 ꓕꓱ 5 ꓝꓲꓸ ꓗꓪ ꓐꓰ 16 ꓝꓲꓸ ꓗꓪ ꓛꓲ ꓟ ꓟꓸ ꓟꓲ ꓙꓳˍ ꓡꓳ꓿ ꓬꓹ-ꓧ ꓐꓯˍ ꓟ ꓠꓬ ꓬꓲ ꓦꓲ ꓢꓲ ꓟ ꓠꓬ ꓬꓰ-ꓫꓲ-ꓑꓲ ꓥ ꓢꓲ ꓠꓬꓲ ꓬꓲ-ꓢꓷ-ꓡꓰ ꓐꓴ ꓔꓯ ꓝꓴꓲ ꓗꓪ ꓧꓳꓽ ꓓꓵꓽ ꓡꓰ ꓢꓴ ꓟ ꓥ ꓪ꓿ ꓮꓸ ꓫꓵ ꓝꓴꓲ ꓟꓽ ꓙꓳˍ ꓟ ꓠ ꓑꓳ ꓕꓶꓻ ꓔꓯ ꓥ ꓟꓲ ꓛꓱꓼ ꓡꓱꓼ ꓐꓱ ꓤ ꓕꓲ ꓡꓳꓸ ꓤ ꓟ ꓠꓯ ꓬꓲ ꓢꓯꓼ ꓟꓬ ꓟ ꓖꓴ ꓗꓪ ꓛꓲ ꓟꓲꓽ ꓣꓴ ꓢꓴ ꓟ ꓠꓬ ꓬꓹ-ꓧ ꓥꓳ꓿ ꓖꓳ ꓡꓱ ꓠꓬꓲ ꓬꓹ-ꓧ ꓠꓬ ꓧꓸ ꓡꓳ ꓟꓽ ꓥ ꓟꓽ ꓧ꓿ ꓝꓴꓲ ꓠꓬ ꓬꓲ ꓠꓬ ꓬꓲ ꓬꓰˍ ꓟ ꓮꓽ ꓙꓵ ꓠꓬ ꓬꓲ ꓠꓬ ꓬꓲ-ꓢꓷ-ꓡꓰ ꓪ ꓔꓲ ꓥ ꓥ ꓟꓲ ꓬꓲ-ꓢꓷ-ꓡꓰ ꓪ ꓔꓲ ꓥ ꓟ ꓡꓰ ꓐꓰ ꓟꓽ ꓛꓳ ꓫꓱꓽ ꓪꓴ-ꓢ ꓚꓱꓹ ꓗꓪ ꓟꓽ ꓫꓱꓽˍ ꓟ ꓑꓶꓸ ꓓꓴ ꓪꓴ-ꓢ ꓬꓲ ꓔꓯ ꓟꓶꓽ ꓡꓰ ꓠꓹ ꓟ ꓚꓴꓽ ꓬꓲ ꓓꓶꓽˍ ꓥ꓿ ꓕꓲ ꓠꓬꓲ ꓙꓳˍ ꓠꓬ ꓬꓴ-ꓔ ꓪ ꓔꓲ ꓬꓳ-ꓫꓬ-ꓩ ꓐꓯˍ ꓟ ꓗꓽ ꓡ ꓪ ꓙꓳ꓿ ꓬꓹ-ꓧ ꓪ ꓔꓲ ꓔꓬ ꓗꓪ ꓖꓳ ꓕꓯ ꓗꓽ ꓡ ꓕꓯ ꓠꓬ ꓬꓲ ꓪꓽ ꓠꓬꓲꓽ ꓟ ꓫꓸ ꓪ ꓕꓱ ꓮꓽ ꓧꓪꓽ ꓓꓴ ꓟ ꓮ ꓡꓲ ꓐꓯˍ ꓐꓯ ꓠꓬ ꓬꓲ ꓣꓳ ꓠꓬ ꓡ ꓟꓳ ꓕꓶ ꓡ ꓟꓳ ꓕꓶ ꓡꓳ ꓒꓱ ꓟ ꓠꓬ ꓧꓶꓸ ꓕꓯ ꓖꓶ ꓣꓳ ꓮ ꓑ ꓮ ꓬꓽ ꓪꓴꓻ ꓠꓬꓹ ꓖꓴ ꓟꓵꓽ ꓥ꓿ ꓖꓳ ꓡꓱ ꓠꓬꓲ ꓖꓳ ꓟ ꓔꓯ ꓣꓳ ꓠꓲ ꓡꓲꓸ ꓡꓯ ꓮ ꓟꓶ ꓠꓽ ꓠꓲ ꓐꓯ ꓓꓴ ꓟ ꓕꓱ ꓡꓱ ꓖꓪ ꓙꓱ ꓡꓯꓽ ꓧꓪ ꓙꓳ꓿ ꓮ ꓕꓯ ꓬꓳ-ꓫꓬ-ꓩ ꓠꓲ ꓐꓯ ꓓꓴ ꓟ ꓠꓬ ꓮ ꓡꓲ ꓐꓯˍ ꓥ꓿ ꓬꓳ-ꓫꓬ-ꓩ ꓠꓲ ꓬꓴ-ꓔ ꓪ ꓔꓲ ꓥ ꓟ ꓑꓶꓸ ꓓꓴ ꓮ ꓡꓲ ꓐꓯˍ ꓐꓯ꓿ ꓬꓲ ꓣꓳ ꓠꓽ ꓡꓲꓸ ꓠꓽ ꓡꓲꓸ ꓓꓴ ꓥꓳ꓿ ꓖꓳ ꓡꓱ ꓥ ꓟꓲ ꓪꓴ-ꓢ ꓔꓯ ꓧꓶꓸ ꓕꓯ ꓠ ꓠꓬꓲ ꓢꓲꓽ ꓡꓯ꓿ ꓬꓲꓼ ꓧꓳꓽ ꓧꓪꓽ ꓪꓴ-ꓢ ꓔꓯ ꓠ ꓠꓬꓲ ꓢꓲ ꓠꓲ ꓬꓲ ꓠꓲ ꓡꓲꓸ ꓐꓯ ꓕꓯ ꓡꓲꓸ ꓡꓯ ꓕꓲ ꓐꓯˍ ꓥ ꓙꓳ꓿ ꓮ ꓕꓯ ꓬꓹ-ꓧ ꓠꓬ ꓟꓷꓽ ꓠꓷꓹ ꓝꓸ ꓢꓴ ꓮꓽ ꓟꓬꓹ ꓣꓳ ꓧꓪ ꓓꓳ ꓡꓳ꓿ ꓡꓲ ꓦꓬꓼ ꓣꓳ ꓕꓲ ꓒꓵꓹ ꓧꓪ ꓓꓳ ꓡ ꓪ꓿ ꓡꓲ ꓦꓬꓼ ꓣꓳ ꓠꓲ ꓐꓯˍ ꓟ ꓠꓬ ꓮ ꓡꓲ ꓥ ꓟꓲ ꓡ ꓟꓳ ꓕꓶꓻ ꓡꓳ ꓒꓱ ꓠꓽ ꓠꓲ ꓠꓴ ꓪꓽ ꓔꓯꓸ ꓟ ꓗꓷ ꓡꓰˍ ꓥꓳ꓿ ꓡꓲ ꓕꓲ ꓖꓽ ꓥꓳ꓿ ꓮꓸ ꓫꓵ ꓡꓰ ꓐꓯ ꓓꓴ ꓟꓽ ꓙꓳ ꓪ꓿ ꓬꓲꓼ ꓧꓪꓽ ꓧꓪꓽ ꓡꓰ ꓕꓱ ꓡꓱ ꓐꓯˍ ꓥ ꓐꓰ ꓝꓸ ꓩꓴ ꓡ ꓪ꓿ ꓡꓲ ꓦꓬꓼ ꓣꓳ ꓕꓲ ꓒꓵꓹ ꓝꓸ ꓩꓴ ꓡ ꓥ ꓟꓲ ꓬꓳ-ꓫꓬ-ꓩ ꓠꓲ ꓐꓯˍ ꓟ ꓠꓬ ꓮ ꓟꓶ ꓡꓰ ꓟꓽ ꓙꓳˍ ꓟꓷꓽ ꓠꓷꓹ ꓝꓸ ꓢꓴ ꓐꓯˍ ꓙꓳ꓿ ꓮ ꓟꓶ ꓕꓲ ꓣꓳ ꓙꓳˍ ꓥ ꓫꓵꓹ ꓟꓽ ꓒꓬꓱꓹ ꓫꓵ ꓕꓲ ꓣꓳ ꓙꓳˍ ꓢꓲꓽ ꓥ ꓕꓱ ꓡꓱ ꓐꓯˍ ꓙꓳ꓿ ꓪꓴꓸ ꓟ ꓔꓯ ꓖꓶ ꓘꓴꓻ ꓢꓲꓽ ꓐꓯˍ ꓙꓳ꓿ ꓪꓴꓸ ꓟ ꓠꓬ ꓟꓲ-ꓘꓷ-ꓬ ꓐꓯˍ ꓟ ꓕꓲ ꓣꓳ ꓙꓳˍ ꓢꓲꓽ ꓥ ꓙꓳ꓿ ꓟꓲ-ꓘꓷ-ꓬ ꓕꓱ ꓟ ꓠꓲ ꓝꓸ ꓩꓴ ꓡ ꓕꓯ ꓠꓬ ꓡꓰ ꓐꓯˍ ꓐꓯ ꓕꓯ ꓠꓬ ꓦ ꓕꓲ ꓟ ꓓꓳ ꓡ ꓢꓲ ꓠꓲ ꓖꓪ ꓬꓹ-ꓧ ꓔꓯ ꓮ ꓡꓲ ꓢꓲ ꓠꓲ ꓖꓪ ꓬꓲꓻ ꓐꓱ ꓗꓪ ꓥꓪ ꓟ ꓡꓱꓼ ꓔꓬ ꓕꓯ ꓠꓽ ꓠꓲ ꓮꓽ ꓘꓶꓹ ꓢꓲ ꓬꓯꓼ ꓟꓽ ꓠ ꓥꓳ ꓡꓯ ꓥ꓿ ꓬꓲꓻ ꓐꓱ ꓙꓳ ꓥꓪ ꓟ ꓔꓯ ꓚꓵꓹ ꓓꓯ ꓡ ꓠꓹ ꓟ ꓐꓱ ꓶ ꓬꓲ ꓜꓽ ꓠꓸ ꓡ ꓓꓴ ꓟ ꓧꓳ ꓖꓳ ꓥ ꓠꓲ ꓥꓳ ꓡ ꓕꓽ ꓠꓲ ꓜꓽ ꓪ ꓡ ꓕꓯ ꓬꓲ ꓐꓽ ꓚꓵꓹ ꓡ ꓕꓽ ꓠꓲ ꓬꓲ ꓗꓪ ꓙꓵꓽ ꓠꓬ ꓫꓵꓻ ꓡꓰ ꓫꓵꓻ ꓕꓲ ꓖ ꓥꓪ ꓟ ꓔꓯ ꓕꓱ ꓡꓱ ꓫꓸ ꓟꓴ ꓕꓲ ꓖ ꓔ ꓟ ꓡꓰ ꓐꓰ ꓕꓲ ꓡꓰ ꓬꓹ-ꓧ ꓔꓯ ꓖꓳ ꓡꓱ ꓚꓵꓹ ꓠꓹ ꓟ ꓐꓱ ꓶ ꓚꓴꓽ ꓬꓲꓹ ꓓꓶꓽ ꓠꓬ ꓥ ꓙꓳ꓿ ꓖꓳ ꓡꓱ ꓠꓬꓲ ꓮ ꓡꓲ ꓟ ꓠꓲ ꓚꓵꓹ ꓬꓰ ꓐꓯ ꓐꓯ ꓕꓯ ꓥꓪ ꓠꓲ ꓚꓵꓹ ꓬꓰ ꓠꓲ ꓐꓯ ꓢꓲ ꓠꓲ ꓟꓽ ꓔꓱꓹ ꓟꓷꓽ ꓠꓷꓹ ꓝꓸ ꓢꓴ ꓔꓯ ꓕꓱ ꓡꓱ ꓮꓽ ꓟꓬꓹ ꓢꓯꓼ ꓖꓶ ꓢꓲ ꓠꓲ ꓬꓲ ꓔꓯ ꓕꓲ ꓗꓪ ꓡ ꓝꓲ ꓓꓴ ꓥ ꓐꓯ ꓠꓴ ꓟ ꓐꓱ ꓫꓵꓽ ꓑ ꓙꓽ ꓥ꓿ ꓖꓳ ꓡꓱ ꓠꓬꓲ ꓡ ꓟꓳ ꓕꓶꓻ ꓡꓳ ꓒꓱ ꓔꓯ ꓕꓽ ꓢꓰꓼ ꓠꓴ ꓪꓽ ꓟꓽ ꓧꓪꓸ ꓡꓰ ꓫꓳꓺ ꓡꓰ ꓥꓳ ꓐꓯ ꓠꓴ ꓟ ꓟꓲ-ꓘꓷ-ꓬ ꓠꓲ ꓕꓱ ꓡꓱ ꓝꓸ ꓩꓴ ꓡꓳ ꓙꓳ꓿ ꓠꓴ ꓢꓯꓸ ꓔꓬ ꓠꓲꓽ ꓫꓸ ꓥꓳ ꓐꓯ ꓠꓬ ꓡ ꓟꓴ ꓕꓶꓻ ꓡꓳ ꓐꓯ ꓕꓽ ꓓꓶꓽ ꓟꓽ ꓪꓴꓸ ꓔꓬ꓿ ꓖꓳ ꓟ ꓠꓴ ꓢꓯꓸ ꓔꓬ ꓚꓱꓺ ꓥ꓿ ꓠꓴ ꓑ ꓙꓬ ꓥꓳ ꓐꓯ ꓠꓴ ꓫꓵꓻ ꓥꓳ ꓐꓯ ꓠꓴ ꓕꓱ ꓡꓱ ꓐꓯ ꓩꓴ ꓡ ꓔꓯ ꓕꓱ ꓕꓱ ꓮꓽ ꓢꓳꓸ ꓡꓰ ꓥ ꓠꓴ ꓔꓯ ꓐꓯ ꓖꓪ ꓥꓳ ꓡꓯ꓿ ꓡꓲ ꓦꓬꓼ ꓣꓳ ꓟ ꓡꓰ ꓠꓲꓹ ꓧꓪꓸ ꓡꓰ ꓥꓳ ꓐꓯ ꓢꓲ ꓠꓲ ꓓꓰ ꓗꓪ ꓕꓲ ꓫꓵꓽ ꓟꓽ ꓥ ꓢꓴ ꓟ ꓤꓲ ꓠꓲ ꓟꓽ ꓧꓪꓸ ꓡꓰ ꓐꓱ ꓬꓯꓼ ꓕꓱ ꓟ ꓡꓰ ꓠꓽ ꓠꓲ ꓐꓱ ꓓꓴꓽ ꓐꓱ ꓦ ꓥ ꓟꓽ ꓛꓲ ꓡ ꓔ ꓑꓳꓸ ꓠꓬ ꓑ ꓑ ꓟ ꓕꓲ ꓠꓬꓲ ꓟ ꓗꓪ ꓕꓲ ꓠꓶꓸ ꓕꓲ ꓘꓰꓸ ꓕꓲ ꓘꓰꓸ ꓮꓽ ꓖꓶ ꓮꓽ ꓙꓬ ꓔꓯ ꓔꓯ ꓮꓽ ꓖꓶ ꓬꓲ ꓤ ꓦꓰꓼ ꓟꓷꓼ ꓠꓬ ꓝꓲ ꓐꓯ ꓙꓳ꓿ ꓮ ꓕꓯ ꓟꓲ-ꓘꓷ-ꓬ ꓠꓲ ꓐꓯ ꓟ ꓠꓬ ꓪ ꓔꓲꓳ ꓠꓴ ꓕꓱ ꓗꓪ ꓝꓮꓲ ꓕꓲ ꓧꓪꓸ ꓡꓽ ꓛꓲ ꓡ ꓐꓯ ꓥꓪ ꓠꓬ ꓬꓲꓼ ꓧꓳꓽ ꓧꓪꓽ ꓟꓷꓽ ꓠꓷꓹ ꓝꓸ ꓢꓴ ꓟꓽ ꓥ ꓐꓯ ꓖꓶ ꓙꓳ꓿ ꓖꓳ ꓕꓯ ꓚꓵ ꓚꓵ ꓟꓯꓼ ꓓꓶꓽ ꓡꓯꓽ ꓘꓳ ꓟ ꓗꓪ ꓙꓰ ꓕꓯ ꓓꓶꓽ ꓡꓰ ꓓꓶꓽ ꓡꓯꓽ ꓘꓳ ꓠꓬꓲ ꓟꓽ ꓟꓶ ꓔ ꓬꓳ-ꓫꓸ-ꓩ ꓔꓯ ꓠꓽ ꓠꓲꓹ ꓕꓽ ꓓꓶꓽ ꓪꓴꓸ ꓟ ꓬꓴ-ꓓ ꓡ ꓞꓳ ꓪ ꓔꓲ ꓥ ꓟ ꓑꓶꓸ ꓓꓴ ꓟꓽ ꓓꓶꓽ꓿ ꓬꓹ-ꓧ ꓔꓯ ꓢꓲ ꓓꓶꓽ ꓠꓹ ꓟ ꓬꓲ ꓪꓽ ꓬꓲ ꓪꓽ ꓠꓲ ꓫꓵꓻ ꓡꓰ ꓬꓹ ꓟꓯꓼ ꓔꓯ ꓪꓴꓸ ꓡꓰ ꓟꓸ ꓦ ꓐꓷ꓿ ꓫꓵꓻ ꓡꓰ ꓬꓹ ꓟꓯꓼ ꓪꓴꓸ ꓡꓰ ꓬꓲ ꓔꓯ ꓥꓪ ꓠꓽ ꓠꓲꓹ ꓒꓬꓱꓽ ꓑꓶꓸ ꓠꓲ ꓐꓯ ꓢꓲ ꓠꓲ ꓬꓲ ꓪꓽ ꓖꓶ ꓚꓴꓽ ꓬꓲꓼ ꓟ ꓕꓲ ꓢꓷꓸ ꓪꓴꓸ ꓬꓰ ꓥ꓿ ꓬꓹ-ꓧ ꓠꓽ ꓠꓲ ꓬꓹ-ꓧ ꓠꓽ ꓠꓲ ꓟꓯꓼ ꓜꓽ ꓫꓱ ꓫꓱ ꓬꓲ ꓶꓼ ꓖꓪꓽ ꓟ ꓖꓳ ꓡꓱ ꓖꓪꓽ ꓢꓲ ꓠꓲ ꓪ ꓔꓲ ꓥ ꓟ ꓡꓳꓸ ꓟꓽ ꓓꓳ ꓡ ꓠꓹ ꓟ ꓚꓴꓽ ꓬꓲꓹ ꓓꓶꓽ ꓓꓶꓽ ꓙꓳ꓿ ꓮ ꓕꓽ ꓠꓽ ꓠꓲ ꓡꓳꓸ ꓟꓳꓻ ꓟ ꓠꓬ ꓬꓳ-ꓫꓸ-ꓩ ꓪ ꓔꓲ ꓡꓳꓸ ꓟꓳꓻ꓿ ꓖꓳ ꓡꓱ ꓥ ꓟꓲ ꓫꓵꓻ ꓡꓰ ꓬꓰ ꓟꓯꓼ ꓤ ꓕꓲ ꓣꓳ ꓟ ꓮꓽ ꓘꓶꓸ ꓠꓲꓹ ꓟꓵ ꓫꓵ ꓕꓲ ꓣꓳ ꓠꓬꓹ ꓐꓷ ꓢꓲ ꓠꓲ ꓮꓸ ꓔꓳꓸ ꓚꓬ ꓚꓱꓹ ꓟ ꓠꓬꓲ ꓟ ꓑꓶꓽ ꓟ ꓠꓬꓲ ꓟ ꓑꓶꓽ ꓐꓯ ꓟ ꓠꓬ ꓕꓲ ꓫꓵꓻ ꓕꓲ ꓫꓵ ꓮ ꓟꓶ ꓠꓻ ꓗꓪ ꓖꓶ ꓟꓳꓻ ꓥꓳ ꓕꓱ ꓡꓱ ꓟꓯꓻ ꓚꓪ ꓓꓴ ꓟ ꓠꓬ ꓕꓱ ꓡꓱ ꓐꓷ ꓕꓱ ꓡꓱ ꓞꓰꓻ ꓡ ꓬꓲ ꓫꓵꓽ ꓟ ꓮꓸ ꓔꓳꓸ ꓚꓬ ꓚꓱꓹ ꓐꓯ ꓟ ꓬꓲ ꓓꓯꓽ ꓢꓲ ꓗꓪ ꓧꓳꓺ ꓝꓸ ꓦ ꓓꓴ ꓕꓲ ꓫꓵꓽ ꓟ ꓪꓴꓸ ꓫꓵꓽ ꓟ ꓕꓲ ꓕꓷꓹ ꓩꓴ ꓡ ꓕꓽ ꓬꓹ-ꓧ ꓟꓯꓼ ꓶ ꓖꓪꓽ ꓓꓵꓼ ꓗꓪ ꓥ ꓬꓲ ꓚꓱꓸ ꓤ ꓟ ꓗꓪ ꓞꓳ ꓪꓯꓼ ꓐꓯ ꓠꓲ ꓐꓶ ꓞꓶ ꓣꓳ ꓐꓶ ꓞꓶ ꓣꓳ ꓙꓳ꓿ ꓖꓳ ꓡꓱ ꓢꓲ ꓠꓲ ꓗꓪ ꓙꓳ ꓠꓯꓼ ꓓꓶꓽ ꓡꓯꓽ ꓘꓳ ꓗꓽ ꓠꓴ ꓬꓲ ꓧꓶ ꓮ ꓕꓯ ꓮꓸ ꓟꓴꓽ ꓖꓽ ꓡꓰ ꓟ ꓗꓪ ꓕꓱ ꓡꓱ ꓔꓳꓹ ꓦ ꓕꓽ ꓠꓽ ꓠꓲ ꓟꓶꓼ ꓘꓶꓽ ꓔꓯ ꓢꓲ ꓠꓯꓼ ꓬꓹ-ꓧ ꓠꓬ ꓖꓳ ꓗꓪ ꓢꓯꓼ ꓟꓬ ꓞꓷꓹ ꓣꓳ ꓙꓳ꓿ ꓬꓲ ꓫꓵꓽ ꓔꓯ ꓥ ꓟꓲ ꓠ ꓑꓳ ꓕꓶ ꓛꓱꓼ ꓡꓱꓼ ꓐꓱ ꓔꓯ ꓦꓴ ꓓꓻ ꓕꓽ ꓠ ꓑꓳ ꓕꓶ ꓫꓵꓽ ꓔꓯ ꓮꓸ ꓠꓽ ꓠꓲ ꓡꓶꓼ ꓓꓳꓻ ꓟ ꓡꓰ ꓐꓰ ꓬꓹ-ꓧ ꓫꓵꓽ ꓔꓯ ꓥ ꓟꓲ ꓮꓸ ꓠꓽ ꓡꓰ ꓡꓶꓼ ꓓꓳ ꓢꓲ ꓠꓲ ꓖꓽ ꓡꓰ ꓕꓱ ꓟ ꓡꓰ ꓠꓲ ꓖꓳ ꓪꓴꓽ ꓟ ꓖꓳ ꓓꓱ ꓞꓲꓽ ꓔꓶꓸ ꓗꓪ ꓢꓲ ꓞꓲꓽ ꓠ ꓗꓷ ꓡꓰ ꓪ꓿ ꓬꓹ-ꓧ ꓮ ꓡꓲ ꓔ ꓡ ꓐꓯ ꓕꓯ ꓠꓬ ꓬꓹ-ꓧ ꓠꓸ ꓑꓳ ꓟꓽ ꓠꓲꓹ ꓟꓵ ꓚꓰꓼ ꓥꓳ ꓐꓯ ꓠꓽ ꓠꓲ ꓡꓲ ꓦꓬꓼ ꓣꓳ ꓕꓲ ꓒꓵꓽ ꓧꓪ ꓛꓲ ꓖꓳ ꓡꓱ ꓥ ꓟꓲ ꓡꓲ ꓦꓬꓼ ꓣꓳ ꓟ ꓢꓲ ꓠꓲ ꓬꓲ ꓔꓯ ꓧꓪꓸ ꓡꓰ ꓥꓳ ꓓꓻ ꓥꓳ ꓪ ꓔꓲ ꓠꓴ ꓠꓽ ꓓꓻ ꓥꓳ ꓐꓯ ꓓꓴ ꓬꓲ ꓔꓯ ꓟꓬꓱ ꓓꓳꓽ ꓖꓶ ꓡ ꓟ ꓬꓲ ꓔꓯ ꓢꓯꓼ ꓖꓶ ꓡ ꓟ ꓚꓱꓹ ꓔꓯ ꓕꓲ ꓧꓳꓺ ꓫꓵꓽ ꓬꓹ-ꓧ ꓠꓸ ꓑꓳ ꓠꓽ ꓠꓲ ꓪꓴꓸ ꓡꓰ ꓠꓲꓹ ꓟꓵ ꓐꓷ꓿ ꓪꓴ-ꓢ ꓐꓯ ꓘꓶꓽ ꓗꓪ ꓐꓰ ꓔꓱꓹ ꓔꓱꓹꓼ ꓐꓯ ꓖꓶ ꓡ ꓟ ꓐꓯ ꓘꓶꓽ ꓕꓱ ꓟ ꓔꓯ ꓬꓲ ꓠ ꓠꓹ ꓠꓲꓹ ꓟꓽ ꓫꓵ꓿ ꓖꓳ ꓡꓱ ꓠꓬꓲ ꓬꓹ-ꓧ ꓠꓬ ꓔꓱꓹ ꓔꓱꓹꓼ ꓡꓰ ꓪꓴ-ꓢ ꓔꓯ ꓟꓳꓸ ꓣꓱꓽ ꓙ ꓢꓴ ꓥ ꓟ ꓑꓶꓸ ꓓꓴ ꓔꓱꓹ ꓔꓱꓹꓼ ꓐꓯ꓿ ꓖꓳ ꓡꓱ ꓠꓬꓲ ꓠꓴ ꓟꓽ ꓧꓪꓸ ꓡꓰ ꓐꓯ ꓖꓶˍ ꓥꓳ꓿ ꓖꓳ ꓡꓱ ꓥ ꓟꓲ ꓖꓳ ꓕꓲ ꓜꓴꓻ ꓟ ꓡꓲ ꓦꓬꓼ ꓣꓳ ꓟ ꓠꓽ ꓠꓲ ꓮꓽ ꓘꓶꓹ ꓢꓯꓼ ꓖꓶ ꓢꓲ ꓠꓯ ꓮꓸ ꓓꓲꓽ ꓓ ꓥ ꓣꓳ ꓧꓪꓸ ꓡꓰˍ ꓥꓳ ꓐꓯ ꓠꓴ ꓟ ꓕꓱ ꓡꓱ ꓐꓯ ꓕꓯ ꓬꓲ ꓠꓸ ꓑꓳ ꓠꓲꓹ ꓟꓵ ꓢꓲ ꓠꓲ ꓮꓽ ꓟꓬꓹ ꓟꓷꓽ ꓠꓷꓹ ꓝꓸ ꓒ ꓮꓽ ꓟꓬꓹ ꓧꓪ ꓡꓴꓽ ꓟ ꓑꓶꓸ ꓓꓴ ꓬꓲ ꓜꓶꓻ ꓦꓬꓼ ꓠꓬꓲ ꓠꓯꓸꓼ ꓗꓪ ꓬꓹ-ꓧ ꓠꓬ ꓐꓬ ꓡꓰ ꓪ꓿ ꓬꓲ ꓝꓲꓸ ꓟꓽ ꓛꓵˍ ꓟꓲ ꓫꓵꓻ ꓠ ꓗꓷ ꓡꓰ ꓪ ꓐꓰ ꓞꓳ ꓪ ꓓꓻˍ ꓡꓳ꓿ ꓟꓽ ꓥ ꓚꓬꓼ ꓐꓯ ꓟꓲ ꓘꓶꓻ ꓬꓯꓼ ꓔꓯ ꓠ ꓠꓹ ꓚꓬꓼ ꓐꓯ ꓟꓽ ꓫꓵ ꓢꓲꓽ ꓪ꓿ ꓮ ꓟ ꓡꓰ ꓟꓽ ꓞꓲ ꓬꓳ-ꓧꓳ-ꓐꓳ ꓐꓯˍ ꓟ ꓕꓱ ꓟ ꓠꓽ ꓠꓲ 1 ꓪ ꓔꓲ ꓕꓳ ꓶ 12 ꓕꓱ 1 ꓝꓲꓸ 16 ꓝꓲꓸ ꓗꓪ ꓙꓳˍ ꓟ ꓥ ꓡꓳ꓿ ꓬꓳ-ꓧꓳ-ꓐꓳ ꓠꓬ ꓢꓳ-ꓡꓳ-ꓟꓳ ꓬꓲ ꓤ ꓥ ꓡꓳ꓿ ꓢꓳ-ꓡꓳ-ꓟꓳ ꓠꓬ ꓟꓲ ꓠꓯ ꓕꓱ ꓟ ꓓꓯꓽ ꓢꓲ ꓗꓪ ꓮꓸ ꓓꓲꓽ ꓓꓻˍ ꓟ ꓬꓲ-ꓢꓷ-ꓡꓰ ꓪ ꓔꓲ ꓗꓳꓸ ꓡꓳ ꓗꓪ ꓠ ꓐꓽ ꓕꓲ ꓬꓲ ꓡꓰ ꓐꓰ ꓓꓻˍ ꓟ ꓟꓽ ꓙꓳˍ ꓟ ꓕꓲ ꓣꓳ ꓟ ꓥꓳ꓿ ꓚꓴꓽ ꓬꓲ ꓢꓷꓸ ꓠꓲꓹ ꓮꓽ ꓙꓵˍ ꓟꓲ ꓬꓲ ꓐꓲ ꓜꓲꓼˍ ꓥꓳ꓿ ꓢꓷꓸ ꓠꓲꓹ ꓬꓲ ꓫꓵꓹ ꓙꓰ ꓥꓳꓽ ꓙꓱ ꓮꓸ ꓫꓵˍ ꓐꓰˍ ꓟꓲ ꓬꓲ ꓢꓷꓸˍ ꓥꓳ꓿ ꓬꓲ ꓟꓽ ꓢꓷꓸˍ ꓟ ꓕꓲ ꓫꓵꓻ ꓡꓰ ꓟꓽ ꓙꓳˍ ꓟ ꓢꓳ-ꓡꓳ-ꓟꓳ ꓕꓲ ꓟ ꓥ ꓪ꓿ ꓖꓳ ꓟ ꓬꓲ ꓤ ꓟ ꓪ ꓔꓲ ꓣꓱꓽ ꓠ ꓗꓷ ꓡꓰꓳ ꓙꓳ꓿ ꓬꓳ-ꓧꓳ-ꓐꓳ ꓬꓳ-ꓧꓳ-ꓐꓳ ꓔꓯ ꓟꓸ ꓔ ꓓꓴ ꓟ ꓠꓽ ꓬꓲ ꓞꓳ ꓟꓳꓽ ꓞꓳ ꓔꓲ ꓳ ꓓꓵ ꓡꓰ ꓓꓰ ꓡꓯꓹ ꓡꓯꓹ ꓔ ꓢꓴ ꓓꓰꓽ ꓜꓴ ꓟ ꓠꓲ ꓠꓸ ꓑꓳ ꓚꓵ ꓚꓵ ꓟ ꓪꓴꓸ ꓫꓵꓽ ꓥ ꓪ꓿ ꓬꓲ ꓔꓯ ꓐꓯ ꓓꓴ ꓟ ꓠꓲ ꓑ ꓫꓬꓼ ꓐꓴ ꓠꓲ ꓐꓯ ꓓꓴ ꓟ ꓠꓲ ꓮ ꓡꓲ ꓐꓯ ꓥ ꓐꓯ ꓕꓽ ꓠꓲ ꓪ ꓔꓲꓳ ꓠꓴ ꓪ ꓔꓲ ꓒꓬꓱꓼ ꓡ ꓕꓯ ꓠꓬ ꓠꓴ ꓐꓹ ꓐ ꓠꓬ ꓛꓲ ꓥꓪ ꓠꓴꓽ ꓔꓯ ꓶꓻ ꓟ ꓕꓽ ꓟꓯꓻ ꓝꓲ ꓡꓯ꓿ ꓥꓪ ꓠꓴꓽ ꓠꓽ ꓟꓽ ꓓ ꓪ ꓐꓯ ꓓꓴ ꓟ ꓕꓱ ꓡꓱ ꓓꓰꓽ ꓡ ꓪ ꓫꓬ ꓠꓯ ꓠꓴ ꓐꓹ ꓐ ꓶꓻ ꓟꓯꓻ ꓝꓲˍ ꓟ ꓕꓲ ꓐꓶꓽ ꓛꓲ ꓤ ꓣꓳ ꓖꓶ ꓡꓯ꓿ ꓟꓽ ꓥ ꓐꓯ ꓥꓪ ꓠꓴꓽ ꓛꓱꓼ ꓡꓱꓼ ꓐꓰ ꓟꓲ ꓶ ꓪꓴꓸ ꓓꓵꓽ ꓟꓲ ꓪꓴꓸ ꓓꓵꓽ ꓠꓬꓹ ꓗꓴ ꓗꓷ ꓡꓰ ꓪ꓿ ꓥꓪ ꓠꓴꓽ ꓢꓷꓹ ꓢꓲ ꓡꓳ ꓜꓲ ꓖꓶ ꓮꓽ ꓙꓵ ꓟꓶꓽ ꓡꓰ ꓖꓴ ꓪ꓿ ꓥꓪ ꓠꓴꓽ ꓦꓰꓼ ꓟꓷꓼ ꓠꓲ ꓮꓸ ꓫꓵ ꓡꓰ ꓟꓽ ꓓ ꓪ꓿ ꓦꓲ ꓖꓶ ꓫꓬꓹ ꓪ ꓟꓽ ꓘꓴ ꓪ꓿ ꓖꓳ ꓡꓱ ꓠꓬꓲ ꓟꓲꓽ ꓟ ꓔꓯ ꓠꓽ ꓖꓶ ꓡꓯ꓾ ꓡ ꓕ ꓐꓹ ꓟꓲꓽ ꓟ ꓢꓲꓽ ꓒ ꓟꓲꓽ ꓟ ꓔꓯ ꓠꓽ ꓖꓶ ꓡꓯ ꓐꓯ ꓠꓴ ꓪꓽ ꓕꓱ ꓡꓱ ꓐꓯ ꓐꓷ꓿ ꓮ ꓕꓯ ꓞꓳ ꓟꓳꓽ ꓞꓳ ꓔꓲ ꓠꓲ ꓟꓸ ꓓꓴ ꓮ ꓡꓲ ꓟꓸ ꓔ ꓐꓯ ꓕꓯ ꓠꓯ ꓪ ꓔꓲꓳ ꓬꓲ ꓪꓽ ꓓꓰꓽˍ ꓟ ꓡꓰ ꓐꓰ ꓪꓴꓸ ꓡꓰ ꓬꓰ ꓖꓴ꓿ ꓮ ꓡꓲꓳ ꓐꓯ ꓠꓬ ꓠꓴ ꓐꓹ ꓐ ꓠꓲ ꓬꓰˍ ꓟ ꓥ ꓟꓲ ꓟꓬꓽ ꓜꓲ ꓡꓰꓳ꓿ ꓕꓲ ꓠꓬꓲ ꓕꓲ ꓠꓬꓲ ꓪ ꓔꓲ ꓦꓬꓼ ꓕꓲ ꓫꓬꓹ ꓮ ꓟꓶ ꓫꓬꓹ ꓐꓲ ꓦ ꓖꓴ ꓠꓴ ꓜꓶꓻ ꓦ ꓠꓬꓲ ꓗꓪ ꓫꓬꓹ ꓡꓰ ꓫꓬꓹ ꓟꓽ ꓛꓵ ꓠꓴ ꓠꓬꓹ ꓕꓲ ꓖꓼ ꓥꓳ꓿ ꓪꓴꓸ ꓡꓰ ꓠꓲ ꓑ ꓫꓬꓼ ꓐꓴ ꓠꓴˍ ꓟ ꓡꓰ ꓐꓰ ꓒꓳꓹ ꓖꓶ ꓣꓳ ꓖꓶˍ ꓥꓳ꓾ ꓕꓲ ꓐꓶꓽ ꓠꓽ ꓖꓶˍ ꓥꓳ ꓐꓯ ꓖꓴ꓿ ꓪꓴꓸ ꓕꓽ ꓠꓽ ꓠꓲ ꓮ ꓡꓲ ꓥ ꓟꓲ ꓠꓴ ꓪ ꓔꓲ ꓣꓱꓽ ꓪ ꓥꓳ ꓐꓯ ꓓꓴ ꓟ ꓕꓱ ꓡꓱ ꓐꓯꓳ꓿ ꓣꓱꓽ ꓧꓳ ꓐꓳ ꓠꓬ ꓠꓸ ꓑꓳ ꓠꓲꓹ ꓟꓵˍ ꓟ ꓟꓽ ꓓ ꓢꓲ ꓠꓲ ꓞꓳ ꓟꓳꓽ ꓐꓯ ꓓꓴ ꓮ ꓠꓲꓹ ꓘꓪ ꓟꓽ ꓫꓵ ꓢꓲ ꓚꓰꓹ ꓓꓴ ꓟ ꓡꓲ ꓠꓲꓹ ꓟ ꓖꓶ ꓚꓰꓹ ꓢꓲ ꓟꓽ ꓘꓪ ꓓꓰꓼ ꓡꓰ ꓢꓲ ꓕꓯ ꓕꓲ ꓟ ꓟꓽ ꓥ ꓢꓲ ꓐꓯ ꓞꓳ ꓡ ꓞꓳ ꓗ ꓡ ꓕꓲ ꓜꓳꓽ ꓟ ꓔꓯ ꓕꓲ ꓘꓪ ꓠ ꓠꓬꓲ ꓗꓹ ꓬꓲ ꓪ ꓬꓲ ꓕꓲ ꓙꓲ ꓪꓴꓽ ꓡ ꓢꓴ ꓟ ꓔꓯ ꓜꓽ ꓖꓴ ꓜꓽ ꓡꓯꓸ ꓕꓲ ꓜꓳꓽ ꓟ ꓔꓯ ꓠ ꓠꓬꓲ ꓗꓹ ꓬꓲ ꓢꓲ ꓛꓳꓽ ꓒꓯꓹ ꓐꓴ ꓥ ꓪ ꓔꓲ ꓣꓱꓽ ꓡ ꓕꓽ ꓮ ꓡꓲ ꓬꓲ ꓕꓽ ꓢꓲ ꓜꓳꓽ ꓥ ꓟꓲ ꓑ ꓫꓬꓼ ꓐꓴ ꓠꓲ ꓠꓽ ꓠꓲ ꓥꓪ ꓠꓴꓽ ꓮꓽ ꓐꓽ ꓠꓲ ꓟꓯꓻ ꓝꓸ ꓟ ꓶꓻ ꓟ ꓕꓲ ꓐꓶꓽ ꓣꓳ ꓡꓯ ꓐꓯ ꓥ꓿ ꓪꓴꓸ ꓠꓲ ꓥꓪ ꓮ ꓡꓲ ꓬꓲ ꓕꓽ ꓜꓳꓽ ꓠꓴ ꓪꓽ ꓡꓰ ꓥꓪ ꓔꓯ ꓮꓸ ꓫꓵ ꓚꓴꓽ ꓬꓲꓹ ꓖꓶ ꓓꓴ ꓙꓳ ꓐꓯꓳ꓿ ꓮ ꓕꓯ ꓠꓬ ꓞꓳ ꓡ ꓞꓳ ꓗ ꓡ ꓠꓲ ꓐꓯ ꓖꓶˍ ꓟ ꓮꓸ ꓫꓵ ꓐꓯˍ ꓒꓲ ꓠꓴ ꓪ ꓔꓲ ꓥ ꓡ꓾ ꓑ ꓫꓬꓼ ꓢꓲ ꓪ ꓔꓲ ꓥ ꓡ꓾ ꓪ ꓔꓲ ꓘꓶꓽ ꓔꓯ ꓑ ꓫꓬꓼ ꓠ ꓠꓹ ꓓꓴ ꓥ ꓡ꓾ ꓑ ꓫꓬꓼ ꓘꓶꓽ ꓔꓯ ꓪ ꓔꓲ ꓠ ꓠꓹ ꓓꓴ ꓥ ꓡ꓿ ꓠꓴ ꓓꓰ ꓡꓰ ꓮ ꓟꓶ ꓪꓴꓸ ꓙꓵꓽ ꓡꓰ ꓟꓽ ꓙꓵꓽ ꓤ ꓡꓰ ꓬꓲ ꓪꓽ ꓘꓶꓽ ꓟ ꓠ ꓠꓹ ꓐ ꓠꓴ ꓕꓲ ꓜꓶ ꓡꓱꓸꓼ ꓑ ꓫꓬꓼ ꓚꓳ ꓑꓸ ꓗꓷ ꓡꓰ ꓥꓳ ꓟ ꓪꓴꓸ ꓠꓬꓲ ꓠꓴ ꓬꓲ ꓟꓽ ꓓ ꓥ ꓮꓸ ꓐ ꓙꓴꓽ ꓝꓲꓸ ꓟ ꓠꓬ ꓮꓸ ꓫꓸ ꓠꓬꓲ ꓟ ꓪꓴꓻ ꓔ ꓥ ꓐꓯ ꓓꓴ ꓟ ꓕꓱ ꓡꓱ ꓐꓯ꓿ ꓮ ꓕꓯ ꓠꓬ ꓥ ꓠꓴ ꓮꓸ ꓐ ꓠꓲ ꓠꓯ ꓢꓲ ꓗꓸ ꓒꓲꓹ ꓒꓲꓹ ꓤ ꓠꓲ ꓒꓲꓽ ꓒꓲꓽ ꓓꓶꓽˍ ꓥ꓿ ꓥ ꓠꓲ ꓠꓽ ꓠꓲ ꓢꓲ ꓒꓽ ꓦꓬꓼ ꓠꓲ ꓟꓲ ꓙꓱꓼ ꓠꓲ ꓔꓶꓸ ꓝꓲ ꓓꓴ ꓥ꓿ ꓗꓲ ꓟꓲ ꓗꓽ ꓟ ꓠꓲ ꓘꓳꓼ ꓝꓲ ꓓꓴ ꓥ ꓐꓯ ꓓꓴ ꓟ ꓕꓱ ꓡꓱ ꓩꓴ ꓠꓯ ꓪꓴꓸ ꓕꓽ ꓢꓲ ꓙꓳ ꓡ ꓠꓯ ꓪꓴꓸ ꓕꓽ ꓠꓴ ꓔꓯ ꓮꓽ ꓙꓵ ꓢꓴ ꓓꓵ ꓕꓵꓼ ꓠꓲ ꓠꓴ ꓔꓯ ꓪ ꓔꓲ ꓣꓱꓽ ꓝꓲ ꓡ ꓥꓳ ꓡꓯ꓿ ꓟꓯꓼ ꓡꓳ ꓩꓴ ꓗꓷ ꓡ ꓕꓽ ꓢ ꓠꓬꓲ ꓟ ꓠꓯꓸ ꓗꓪ ꓒꓳꓹ ꓖꓶ ꓡ ꓕꓽ ꓚꓽ ꓚꓽ ꓔꓲ ꓠꓲ ꓞꓳ ꓟꓳꓽ ꓪꓴꓸ ꓓꓵ ꓡꓰ ꓙꓬ ꓖꓴ ꓢꓴ ꓣꓳ ꓟ ꓠꓲ ꓙꓲ ꓙꓲ ꓢꓯꓼ ꓖꓶ ꓦ ꓓꓴ ꓟ ꓥ ꓣꓳ ꓗꓪ ꓟꓽ ꓥ ꓔꓯ ꓛꓱꓽ ꓠ ꓠꓹ ꓗꓽ ꓢꓲ ꓠꓸ ꓑꓳ ꓠꓲꓹ ꓟꓵ ꓟ ꓑꓶꓸ ꓓꓴ ꓠꓲꓹ ꓘꓪ ꓟꓽ ꓫꓵ ꓠꓲꓹ ꓘꓪ ꓟꓽ ꓫꓵ ꓛꓰꓹ ꓠꓲꓹ ꓟꓵ ꓢꓲ ꓠꓲ ꓗꓪ ꓛꓰꓹ ꓗꓹ ꓬꓲ ꓓꓽ ꓠꓸ ꓑꓳ ꓡꓰ ꓖꓲ ꓖꓴ ꓢꓲ ꓠꓲ ꓗꓪ ꓮꓸ ꓫꓵ ꓗꓷ ꓡꓰ ꓥ ꓐꓯ ꓔꓯ ꓕꓱ ꓑ ꓫꓬꓼ ꓕꓲ ꓜꓴ ꓟ ꓠꓽ ꓞꓲ ꓠꓬꓲꓽ ꓪꓳꓼ ꓙꓳˍ ꓓꓴ ꓟ ꓠꓽ ꓕꓱ ꓞꓲ ꓪꓳꓼ ꓟ ꓠꓽ ꓕꓼ ꓠꓬ ꓔ ꓔ ꓢꓲ ꓬꓲ-ꓢꓷ-ꓡꓰ ꓗꓴꓷꓼ ꓗ ꓗꓹ ꓙꓰ ꓪ꓿ ꓬꓲ ꓕꓲ ꓠꓱ ꓤ ꓟ ꓔꓯ ꓠꓯ ꓬꓴ-ꓔ ꓢꓲ ꓐꓲ-ꓠꓬ-ꓟꓲ ꓮ ꓡ ꓚꓰꓼ ꓠꓲ ꓦꓵ ꓦ ꓢꓴ ꓟ ꓥꓳ ꓢꓯ ꓪꓴꓸ ꓠꓬꓲꓽ ꓪꓳꓼ ꓤ ꓟ ꓡꓰ ꓗꓴꓷꓼ ꓗꓴꓷꓼ ꓗꓪ ꓙꓱ-ꓣꓴ-ꓢ-ꓡꓱ ꓗꓪ ꓔꓲ ꓓꓳ ꓡ ꓪ꓿ ꓮ ꓡꓲ ꓔ ꓡ ꓠꓲꓹ ꓟꓵ ꓕꓽ ꓠꓽ ꓠꓲ ꓢꓯꓼ ꓐꓽ ꓚꓱꓹ ꓫꓴ ꓡꓰ ꓚꓱꓹ ꓖꓪ ꓞꓲ ꓪꓳꓼ ꓟ ꓟꓬꓽ ꓡꓰꓳ ꓡꓰ ꓙꓳ ꓠꓬꓲ ꓪꓴꓽ ꓟ ꓠꓽ ꓐꓯ ꓡꓰ ꓐꓯ ꓟꓽ ꓟꓵ ꓟ ꓬꓲ ꓖꓳ ꓡꓱ ꓒꓬꓱꓼ ꓡꓳ ꓙꓳ꓿ ꓕꓱ ꓡꓱ ꓠꓸ ꓑꓳ ꓠꓲꓹ ꓟꓵ ꓠꓬ ꓕꓱ ꓡꓱ ꓮꓽ ꓘꓶꓹ ꓞꓳ ꓡꓰ ꓓꓴ ꓚꓱꓹ ꓔꓲ ꓥ ꓐꓷ꓾ ꓐꓬ ꓡꓰ ꓓꓴ ꓚꓱꓹ ꓔꓲ ꓥ ꓐꓷ ꓐꓯ ꓠꓴ ꓟ ꓔꓯ ꓢꓲ ꓕꓱ ꓡꓱ ꓛꓳ ꓬꓲ ꓕꓱ ꓡꓱ ꓥ ꓐꓷ꓿ ꓮ ꓟꓶ ꓬꓲ-ꓢꓷ-ꓡꓰ ꓐꓴ ꓕꓲ ꓧꓪꓹ ꓠꓸ ꓑꓳ ꓮꓽ ꓘꓶꓸ ꓠꓲꓹ ꓟꓵ ꓡ ꓢꓲꓽ ꓪ꓿ ꓢ-ꓟꓴ-ꓬꓰ ꓠꓬ ꓪ ꓔꓲ ꓖꓶ ꓢ-ꓟꓴ-ꓬꓰ ꓥꓳ꓾ ꓔꓲ ꓒ ꓖꓶ ꓢ-ꓟꓴ-ꓬꓰ ꓥꓳ꓾ ꓮꓸ ꓫꓵ ꓖꓶ ꓢ-ꓟꓴ-ꓬꓰ ꓠꓯꓼ ꓙꓵꓽ ꓔꓬ ꓢꓲ ꓢ-ꓟꓴ-ꓬꓰ ꓦꓬꓼ ꓠꓬꓲ ꓗꓪ ꓕꓱ ꓡꓱ ꓗꓷ ꓡꓰ ꓪ꓿ ꓢ-ꓟꓴ-ꓬꓰ ꓕꓱ ꓡꓱ ꓙꓵꓽ ꓩꓴ ꓡ ꓕꓯ ꓠꓬ ꓕꓲ ꓢ-ꓟꓴ-ꓬꓰ ꓕꓳ ꓶ ꓦꓰꓼ ꓕꓱ ꓥꓪꓽ ꓝꓲꓸ ꓗꓪ ꓐꓯ ꓕꓯ ꓢ-ꓟꓴ-ꓬꓲ ꓤ ꓖꓶ ꓠꓬꓲꓽ ꓢ ꓣꓳ ꓙꓳ ꓥ꓿ ꓮ ꓡꓲ ꓕꓲ ꓣꓳ ꓖꓶ ꓠꓲ ꓮꓽ ꓘꓶꓸ ꓟꓽ ꓒꓬꓱ ꓫꓵꓽ ꓔꓲꓸ ꓗꓷ ꓬꓲꓼ ꓐꓷ꓿ ꓬꓲ ꓐꓹ ꓐ ꓟ ꓟꓶ ꓟꓶ ꓓ ꓐꓯ ꓢꓯꓸ ꓬꓲ ꓤ ꓟ ꓟꓽ ꓓ꓿ ꓟꓽ ꓓ ꓢꓲ ꓠꓲ ꓑ ꓫꓬꓼ ꓐꓴ ꓔꓯ ꓫꓵꓽ ꓪꓴ ꓫꓬꓹ ꓖꓶ ꓠꓲ ꓒꓴ ꓟꓽ ꓖꓶ ꓡ ꓠꓬ ꓠꓴ ꓔꓯ ꓫꓵꓽ ꓪꓴ ꓟ ꓔꓱꓹ ꓔꓱꓹ ꓟꓽ ꓘꓶꓽ ꓖꓶ꓿ ꓦ ꓡꓱ ꓟꓽ ꓐꓳˍ ꓟ ꓤ ꓠꓱ ꓒꓬꓱꓼ ꓡꓳ꓿ ꓪꓴꓸ ꓕꓽ ꓠꓬ ꓬꓲ-ꓢꓷ-ꓡꓰ ꓐꓴ ꓐꓯˍ ꓟ ꓠꓯ ꓬꓲ ꓪꓽ ꓠꓸ ꓑꓳ ꓟ ꓓꓽ ꓠꓬꓲ ꓓꓽ ꓠꓬꓲ ꓠꓬ ꓮ ꓗꓹ ꓫꓵꓽ ꓓꓽ ꓟꓶ ꓡ ꓐꓯ ꓕꓽ ꓠꓲ ꓮꓽ ꓠꓽ ꓫꓵꓻ ꓡꓰ ꓬꓰ ꓪ ꓔꓲ ꓐꓴ ꓙꓵꓽ ꓪꓴꓸ ꓛꓴꓽ ꓙꓳ ꓠꓬꓲ ꓪ ꓔꓲ ꓐꓴ ꓞꓲꓼ ꓖꓪꓽ ꓠꓬ ꓪꓴꓸ ꓠꓬꓲ ꓠꓬ ꓟꓯꓼ ꓤ ꓐꓴ ꓠꓽ ꓠꓲ ꓐꓽ ꓥꓶ ꓔꓯꓹ ꓠꓲ ꓥ ꓠꓬ ꓕꓲ ꓗꓪ ꓕ ꓓꓴ ꓟ ꓠꓬ ꓙꓵꓽ ꓗꓪ ꓙꓳ ꓙꓱꓽ ꓡꓱꓼ ꓤ ꓙꓱꓽ ꓡꓱꓼ ꓞꓹ ꓢꓲ ꓠꓲ ꓪꓴꓸ ꓕꓲ ꓦꓬꓼ ꓠꓬꓲ ꓗꓪ ꓠꓬ ꓚꓬ ꓠꓲꓹ ꓐꓯ ꓓꓴ ꓟ ꓕꓲ ꓫꓵꓽ ꓙꓳˍ ꓕ ꓓꓴ ꓕꓲ ꓫꓵꓽ ꓠꓽ ꓦꓴ ꓥ ꓟꓲ ꓧꓳꓺ ꓠꓽ ꓦꓴ ꓐꓴ ꓞꓶꓽ ꓕꓲ ꓗꓪ ꓙ ꓖꓶ ꓠꓲ ꓮꓸ ꓕꓽ ꓛꓲ ꓕꓽ ꓟꓽ ꓞꓰꓻ ꓡ ꓓꓴ ꓪꓴꓸ ꓕꓶꓻ ꓕꓯ ꓠꓽ ꓙꓱꓽ ꓡꓱꓼ ꓤ ꓙꓱꓽ ꓡꓱꓼ ꓞꓹ ꓢꓲ ꓠꓲ ꓜꓰꓽ ꓬꓯꓼ ꓤ ꓜꓰꓽ ꓬꓯꓼ ꓟꓰꓽ ꓟꓲ ꓟ ꓖꓪ ꓙꓳ ꓞꓰꓽ ꓡ ꓥꓳ ꓐ ꓠꓽ ꓖ ꓠꓬ ꓙꓱꓽ ꓠꓲ ꓠꓲ ꓮ ꓡꓲ ꓔꓳꓸ ꓫꓵꓽ ꓦꓬꓼ ꓠꓬꓲ ꓥ ꓪ ꓑꓶꓸ ꓓꓴ ꓳꓸ ꓟ ꓔꓯ ꓟꓳꓻ ꓬꓲ ꓕꓽ ꓠꓽ ꓠꓲ ꓬꓲ-ꓢꓷ-ꓡꓰ ꓐꓴ ꓗ ꓘꓶꓸ ꓠꓲꓽ ꓠ ꓡ ꓪ꓿ ꓮ ꓣꓳ ꓜꓳ ꓕꓱ ꓡꓱ ꓠꓬꓲ ꓓꓴ ꓟ ꓬꓲ ꓖ ꓡꓱ ꓟꓽ ꓥ ꓢꓲ ꓙꓳ ꓐꓶꓽ ꓞꓳ ꓓꓰꓽ ꓜꓴ ꓟ ꓠꓽ ꓠꓹ ꓗ ꓠꓹ ꓠꓬꓲ ꓪꓴꓸ ꓠꓬꓲ ꓙꓱ ꓡꓱ ꓙ ꓙꓱ ꓡꓱ ꓪꓴꓽ ꓤ ꓪꓴꓽ ꓟꓯꓼ ꓜꓴ ꓓꓽ ꓟ ꓮ ꓠꓯ ꓐꓯ ꓢꓲ ꓬꓲ ꓪꓽ ꓕꓱ ꓡꓱ ꓟꓬ ꓠꓸ ꓑꓳ ꓑ ꓙꓽ ꓟꓬ ꓢꓶꓽ ꓡꓳꓸ ꓟꓽ ꓪ ꓑꓶꓸ ꓓꓴ ꓮꓽ ꓘꓶꓸ ꓬꓲ ꓪꓽ ꓔꓯ ꓢꓳ ꓠꓲꓹ ꓫꓵˍ ꓪ꓿ ꓬꓲ-ꓢꓷ-ꓡꓰ ꓐꓴ ꓠꓬ ꓪ ꓔꓲ ꓟꓽ ꓙꓳ꓿ ꓖꓳ ꓕꓯ ꓦꓬꓼ ꓠꓬꓲ ꓗꓪ ꓛꓲ ꓢ-ꓟꓴ-ꓬꓲ ꓦꓬꓼ ꓠꓬꓲ ꓗꓪ ꓛꓲ ꓪ ꓔꓲ ꓟꓽ ꓙꓳ꓿ ꓖꓳ ꓡꓱ ꓥ ꓟꓲ ꓐꓶꓽ ꓞꓳ ꓪ ꓔꓲ ꓔꓯ ꓟꓳꓻ ꓡꓰ ꓕꓯ ꓐꓶꓽ ꓞꓳ ꓪ ꓔꓲ ꓮ ꓡꓲ ꓛꓲ ꓪꓽ ꓠꓬꓲˍ ꓟ ꓢꓯꓼ ꓑ ꓙꓽ ꓡꓰ ꓕꓯ ꓬꓲ ꓪꓽ ꓠꓸ ꓑꓳ ꓠꓲꓹ ꓟꓵˍ ꓟ ꓑꓶꓸ ꓓꓴ ꓢ-ꓟꓴ-ꓬꓲ ꓔꓯ ꓪ ꓔꓲ ꓕꓲ ꓣꓳ ꓓꓰꓽ ꓡ ꓓꓴ ꓟ ꓥ ꓪ꓿ ꓖꓳ ꓕꓯ ꓢꓳ-ꓡꓳ ꓖꓶ ꓗꓷꓳ꓿ ꓪꓴ-ꓢ ꓠꓲ ꓠꓽ ꓙꓲ ꓙꓲ ꓟꓸ ꓦ ꓪ꓿ ꓪꓴ-ꓢ ꓠꓲ ꓙꓵꓽ ꓔꓬ ꓕꓯ ꓟꓷꓽ ꓠꓷꓹ ꓝꓸ ꓢꓴ ꓠꓲ ꓧꓳꓽ ꓔꓬ ꓕꓯ ꓠꓽ ꓬꓲ ꓬꓰ ꓗꓽ ꓢꓲ ꓡꓲ ꓗꓽ ꓟꓽ ꓛꓵ ꓟꓯꓼ ꓡꓰ ꓦꓴ ꓠꓬꓲ ꓟꓽ ꓛꓵ꓿ ꓬꓲ ꓟꓶ ꓠꓲ ꓬꓲ ꓟꓶ ꓗꓹ ꓠꓬꓲ ꓗꓽ ꓟꓷꓽ ꓠꓷꓹ ꓝꓸ ꓢꓴ ꓟ ꓠꓲ ꓦꓰ ꓕꓲ ꓕꓳ ꓠꓽ ꓠꓲ ꓙꓳ ꓙꓳ ꓙꓱ ꓙꓱ ꓔꓯ ꓠꓴ ꓦꓴ ꓔꓯ ꓛꓱꓽ ꓙꓳ ꓠꓲ ꓟꓯꓼ ꓕꓲ ꓜꓴ ꓓꓰ ꓥ ꓪꓴꓸ ꓗꓪ ꓪꓴꓸ ꓕꓲ ꓗ ꓟ ꓗꓪ ꓬꓲ ꓒꓲꓼ ꓟ ꓗꓪ ꓙꓲ ꓙꓲ ꓗꓽ ꓐꓯ ꓕꓯ ꓠꓬ ꓪꓴꓸ ꓗꓪ ꓞꓳ ꓑ ꓙꓽ ꓜꓴ ꓟ ꓐꓽ ꓥꓶ ꓤ ꓔꓯ ꓢꓲ ꓪꓴꓸ ꓗꓪ ꓗꓽ ꓗꓹ ꓠꓬꓲ ꓢ ꓢ ꓢꓰꓼ ꓡꓰ ꓗꓽ ꓮ ꓟꓶ ꓠꓽ ꓠꓬꓲ ꓠꓬꓲ ꓛꓲ ꓓꓳ ꓔꓯ ꓚꓬꓴ ꓕꓲ ꓜꓴ ꓡ ꓡ ꓟ ꓥ ꓪꓴꓸ ꓗꓪ ꓙꓲ ꓙꓲ ꓗꓽ ꓗꓽ ꓗꓹ ꓠꓬꓲ ꓗꓽ ꓗꓽ ꓓꓳ ꓧꓪ ꓡꓰ ꓥꓳ ꓐꓯ ꓚꓬ ꓡꓰ ꓟ ꓚꓬ ꓔ ꓗꓹ ꓠꓬꓲ ꓗꓽ ꓦ ꓟꓲ ꓤ ꓬꓲ ꓠꓬ ꓛꓱꓼ ꓡꓱ ꓢꓶꓽ ꓤ ꓜꓽ ꓗꓹ ꓠꓬꓲ ꓕꓲ ꓡꓲ ꓪꓴꓽ ꓧꓶ ꓠꓽ ꓗꓹ ꓠꓬꓲ ꓤ ꓢꓲ ꓡꓲ ꓤ ꓮ ꓠꓬꓲ ꓣꓱꓽ ꓪ ꓡꓰ ꓣꓳ ꓜꓽ ꓪ ꓕꓱ ꓡꓱ ꓔꓳꓸ ꓫꓵꓽ ꓦꓬꓼ ꓠꓬꓲ ꓥꓳ꓿ ꓪꓴ-ꓢ ꓡꓰ ꓐꓯ ꓪ ꓢ-ꓟꓴ-ꓬꓲ ꓔꓯ ꓦꓰꓼ ꓠꓴ ꓪꓽ ꓪ ꓔꓲ ꓣꓱꓽ ꓠꓬ ꓕꓱ ꓡꓱ ꓤ ꓪ ꓟꓽ ꓓ꓾ ꓕꓱ ꓡꓱ ꓔ ꓠꓬꓲ ꓟꓽ ꓟꓶ ꓥ꓿ ꓠꓴ ꓪꓽ ꓮꓸ ꓟꓲꓽ ꓕꓲ ꓠꓬꓲꓽ ꓣꓳ ꓙꓳ ꓠꓬ ꓕꓲ ꓣꓳ ꓠꓬ ꓪ ꓔꓲ ꓔꓯ ꓐꓴ ꓞꓶꓽ ꓞꓶꓽ ꓙ ꓢꓴ꓾ ꓟꓯꓼ ꓤ ꓔꓯ ꓤ ꓚ ꓙ ꓢꓴ꓾ ꓐꓴ ꓢꓲꓽ ꓫꓵꓻ ꓙ ꓢꓴ꓾ ꓬꓲ ꓫꓵꓻ ꓙ ꓘꓶꓸ ꓣꓱꓽ ꓬꓯꓼ ꓡ ꓣꓱꓽ ꓠ ꓗꓷ ꓡꓰ ꓥꓳ꓿ ꓠꓴ ꓪꓽ ꓜꓽ ꓥ ꓟꓲ ꓟꓯꓼ ꓤ ꓬꓰ ꓠ ꓗꓷ ꓬꓰ ꓥꓳ꓿ ꓢ ꓣꓳ ꓠꓬꓹ ꓠꓬ ꓠꓬꓲꓽ ꓣꓳ ꓟ ꓠꓬ ꓟꓯꓼ ꓬꓰ ꓠ ꓗꓹ ꓬꓰ꓾ ꓕꓲ ꓣꓳ ꓟ ꓠꓬ ꓠꓴ ꓦꓬꓼ ꓔꓬ ꓠ ꓗꓷ ꓡꓰ ꓥꓳ꓿ ꓜꓽ ꓪꓳꓽ ꓡꓳ ꓪ ꓠꓬ ꓬꓰ ꓪ ꓥ ꓟꓲ ꓟꓯꓼ ꓔꓯ ꓕꓲ ꓩꓴꓸ ꓖꓶ ꓠ ꓗꓹ ꓥꓳ꓿ ꓒꓴ ꓔꓯ ꓥ ꓟꓲ ꓒꓴ ꓥ ꓟꓲ ꓟꓯꓼ ꓐꓱ ꓶ ꓪ ꓔꓲ ꓐꓱ ꓶ ꓟꓲꓽ ꓬꓰ ꓠ ꓗꓹ ꓥꓳ꓿ ꓪ ꓔꓲ ꓦꓲ ꓐꓱ ꓶ ꓟꓲꓽ ꓬꓰ ꓠ ꓗꓹ ꓥꓳ꓿ ꓕꓱ ꓡꓱ ꓟꓸ ꓖꓶ ꓢ-ꓟꓴ-ꓬꓲ ꓔꓯ ꓐꓯ ꓪ꓿ ꓥꓳ ꓥꓳ ꓥꓳ꓾ ꓠꓴ ꓟꓸ ꓔ ꓓꓴ ꓟ ꓙꓳˍ ꓥꓳ꓿ ꓥ ꓠꓴ ꓪꓴꓸ ꓡꓰ ꓖꓶ ꓥꓪ ꓠꓴ ꓕꓲ ꓔꓲ ꓠꓵˍ ꓥ꓾ ꓥꓪ ꓠꓴ ꓠꓵˍ ꓥꓳ ꓐꓯ ꓓꓴ ꓟ ꓐꓯ ꓗꓹ ꓠꓬ ꓪꓴꓸ ꓡꓰ ꓗꓷ ꓡꓰ ꓟ ꓑꓶꓸ ꓓꓴ ꓢꓳ-ꓡꓳ ꓕꓲ ꓜꓶ꓾ ꓓ-ꓪꓵ ꓕꓲ ꓜꓶ꓾ ꓢꓳ-ꓡꓳ-ꓟꓴ ꓕꓲ ꓜꓶ ꓢ ꓜꓶ ꓣꓱꓽ ꓗꓳꓸ ꓡ ꓕꓽ ꓟꓽ ꓖꓬ ꓪꓴꓸ ꓡꓯ꓿ ꓟꓽ ꓖꓬ ꓟ ꓑꓶꓸ ꓓꓴ ꓮꓽ ꓞꓳ ꓐꓹ ꓢꓳ-ꓡꓳ-ꓟꓴ ꓬꓲ ꓜꓽ ꓕꓲ ꓜꓶ ꓟ ꓗꓪ ꓛꓲ ꓡ ꓕꓽ ꓶꓻ ꓟ ꓡꓳꓻ ꓬꓲ ꓝꓲ ꓡꓯ ꓐꓯ ꓡ ꓓꓴ ꓟ ꓪꓴꓸ ꓗꓪ ꓥꓳ꓿ ꓖꓳ ꓠꓬꓲ ꓪꓴ-ꓢ ꓠꓲ ꓙꓵꓽ ꓠꓬꓹ ꓕꓽ ꓠꓽ ꓠꓲ ꓶꓻ ꓡꓲ ꓟꓽ ꓡꓲ ꓢ ꓢꓯꓹ ꓤ꓿ ꓖꓳ ꓡꓱ ꓥ ꓟꓲ ꓞꓳ ꓤ ꓡꓰ ꓙꓵꓽ ꓡ ꓕꓽ ꓠꓽ ꓠꓲ ꓪ ꓜꓲ ꓡꓲꓽ ꓟ ꓒꓬꓱꓼ ꓡ ꓐꓷ꓿ ꓖꓳ ꓠꓬꓲ ꓙꓲ ꓙꓲ ꓚꓬꓹ ꓠꓬꓲ ꓢꓲ ꓠꓲ ꓢꓳ ꓬꓰˍ ꓟ ꓔꓯ ꓢꓳ ꓠꓹ ꓟ ꓢꓳ ꓗꓪ ꓐꓰ ꓑ ꓙꓽˍ ꓟ ꓔꓯ ꓪꓴꓸ ꓡꓲ ꓕꓽ ꓢꓲ ꓔꓲ ꓜꓳꓽ ꓠꓸ ꓐꓷ꓾ ꓪꓴꓸ ꓕꓽ ꓢꓲ ꓪꓴꓸ ꓠꓬꓲˍ ꓐꓷ ꓥ꓾ ꓪꓴꓸ ꓕꓽ ꓢꓲ ꓟꓲ ꓓꓳꓽ ꓙꓳˍ ꓐꓷ ꓥ ꓐꓯ ꓕꓲ ꓫꓵꓽ ꓟ ꓔꓯ ꓘꓳ ꓣꓴˍ ꓕꓯ ꓫꓳ ꓡꓰ ꓚꓱꓹ ꓬꓲ-ꓢꓷ-ꓡꓰ ꓐꓴˍ ꓟꓲ ꓕꓱ ꓡꓱ ꓫꓳ ꓡꓰˍ ꓐꓷ ꓐꓯ ꓓꓴ ꓟ꓿ ꓮꓳ ꓟ ꓠꓬ ꓠꓸ ꓑꓳ ꓠꓲꓽ ꓟꓵ ꓢꓴ ꓕꓲ ꓜꓴꓻ ꓟ ꓡꓰ ꓥꓳ꓿ ꓠꓸ ꓑꓳ ꓟꓽ ꓠꓲꓽ ꓟꓵ ꓢꓴ ꓕꓲ ꓜꓴꓻ ꓟ ꓟ-ꓓꓱ-ꓘꓷ ꓱ-ꓢꓲ-ꓕꓱ-ꓕꓳ ꓶ 3 ꓕꓱ 24 ꓝꓲꓸ ꓠꓯꓸꓼ ꓗꓪ ꓙꓳˍ ꓡꓳ꓿ ꓱ-ꓢꓲ-ꓕꓱ-ꓕꓳ ꓶ 3 ꓕꓱ 24 ꓝꓲꓸ ꓗꓪ ꓐꓯ ꓕꓯ ꓠꓽ ꓠꓲ ꓟ-ꓓꓱ-ꓘꓷ ꓟ ꓠꓽ ꓠꓲ ꓪ ꓔꓲ ꓦꓲ ꓗꓪ ꓜ ꓜꓲ ꓡꓰ ꓙꓳ ꓢꓴ ꓗꓹ ꓘꓶꓽ ꓒꓲꓼ ꓗꓪ ꓡꓳꓸ ꓠꓬꓹ ꓢꓴ ꓕꓲ ꓟ ꓥ ꓪ꓿ ꓞꓳ ꓟꓴꓽ ꓗꓷ ꓞꓳ ꓟꓴꓽ ꓥꓳ꓿ ꓖꓳ ꓢꓲ ꓪ ꓔꓲ ꓢꓯꓼ ꓟꓬ ꓔꓯ ꓔ ꓙ ꓢꓴ ꓪ ꓔꓲ ꓔꓯ ꓮ ꓡꓲ ꓕꓲ ꓣꓳ ꓟ ꓠꓬ ꓮ ꓡꓲ ꓬꓰ ꓡ ꓐꓯ ꓓꓴ ꓟ ꓗꓽ ꓙ ꓢꓴ ꓟ-ꓓꓱ-ꓘꓷ ꓕꓲ ꓟ ꓔꓬ ꓐꓷ꓿ ꓳ ꓡꓱ ꓔꓬ ꓟ ꓦꓬꓼ ꓠꓬꓲ ꓠꓯꓸꓼ ꓗꓪ ꓠꓬ ꓧꓽ ꓟꓶ ꓠꓷꓼ ꓐꓯ ꓢꓴ ꓕꓱ ꓟ ꓠꓽ ꓠꓲ ꓪ ꓔꓲ ꓠꓯꓸꓼ ꓗꓪ ꓓꓽ ꓠꓬꓲ ꓟ ꓥ ꓐꓷ꓿ ꓮ ꓕꓽ ꓮ ꓡꓲ ꓟ ꓡ ꓡꓰ ꓠꓲ ꓪꓴꓸ ꓑ ꓚꓬ ꓡꓰ ꓫꓴ ꓢꓲ ꓠꓲ ꓪꓴꓸ ꓓꓵ ꓕꓱ ꓖꓶ ꓖꓶ ꓕꓵꓼ ꓠꓬꓹ ꓙꓳ꓿ ꓞꓳ ꓒ ꓕꓱ ꓟ ꓠꓽ ꓠꓲ ꓦꓲ-ꓐꓬꓱ ꓡ ꓞꓳ ꓥ ꓟ ꓑꓶꓸ ꓓꓴ ꓡꓲ ꓡꓲ ꓟꓽ ꓔ ꓢꓲ ꓟꓸ ꓓꓴꓽ ꓡꓰ ꓖꓪ ꓪ ꓔꓲ ꓠꓯꓸ ꓘꓪ ꓟ ꓓꓽ ꓠꓬꓲ ꓡ ꓔꓬ ꓖꓶ ꓡ ꓟ ꓖꓶ ꓟꓽ ꓫꓵ ꓚꓬꓸ ꓡꓰ ꓟꓽ ꓚ ꓔ ꓙꓳ꓿ ꓮ ꓡꓲ ꓔ ꓟ ꓑꓶꓸ ꓓꓴ ꓮ ꓔꓲ ꓡꓰ ꓜꓲꓽ ꓟꓽ ꓓ꓿ ꓮ ꓕꓯ ꓠꓬ ꓖꓳ ꓗꓪ ꓢꓲꓽ ꓒ ꓐꓴ ꓥ ꓞꓳ ꓪꓴꓽ ꓞꓳ ꓔꓲ ꓐꓴ ꓡꓰ ꓙꓳ ꓖꓶ ꓮ ꓟ-ꓓꓱ-ꓘꓷꓳ ꓠꓴ ꓕꓱ ꓡꓱ ꓬꓰˍ ꓟ ꓟꓽ ꓙꓳ꓿ ꓙꓵꓽ ꓗ ꓔꓯ ꓖꓶ ꓟꓽ ꓧꓳ꓿ ꓖꓳ ꓠꓬꓲ ꓠꓴ ꓖꓶ ꓬꓲ ꓔꓯ ꓪꓴꓸ ꓓꓵ ꓔꓯ ꓕꓵꓼ ꓠꓽ ꓔ ꓥ꓿ ꓟꓽ ꓕꓵꓼ ꓐꓯ ꓠꓴ ꓟꓶꓽ ꓡ ꓓꓴ ꓬꓰ ꓪ ꓠꓲꓹ ꓞꓹ ꓬꓰ ꓐꓯ ꓠꓴ ꓟ ꓕꓱ ꓡꓱ ꓐꓯ ꓖꓶ꓿ ꓮ ꓡꓲ ꓢꓯꓼ ꓖꓶ ꓥ ꓟꓲ ꓞꓳ ꓒ ꓓꓵ ꓟ ꓪꓴꓸ ꓓꓵ ꓕꓵꓼ ꓟꓽ ꓫꓳ꓿ ꓟꓽ ꓬꓰ꓿ ꓦꓲ ꓠꓬꓹ ꓕꓽ ꓚꓴꓽ ꓬꓲ ꓟ ꓙꓲ ꓙꓲ ꓓꓶꓽ ꓡꓯ ꓖꓳ ꓢ ꓕꓲ ꓣꓳ ꓟ ꓘꓹ ꓟꓶ ꓠꓶ ꓟ ꓙꓲ ꓙꓲ ꓓꓶꓽ ꓢꓲ ꓠꓲ 50 ꓛꓬ ꓟꓴ ꓟ ꓘꓶꓽ ꓛꓲ ꓬꓲ ꓘꓴ ꓕꓲ ꓕꓶ ꓞꓳ ꓢꓲ ꓠꓲ ꓠꓬꓲꓸ ꓟꓲ ꓠꓽ ꓠꓲ ꓞꓳ ꓒ ꓕꓲ ꓟ ꓢꓯꓼ ꓠꓬ ꓜꓲ ꓥ꓿ ꓮꓽ ꓔꓳ ꓢꓰꓼ ꓓꓴ ꓟ ꓖꓶ ꓮꓽ ꓔꓳ ꓞꓳ ꓥ꓿ ꓚꓬꓴ ꓐꓲ ꓡꓱ ꓐꓰ ꓔꓳ ꓛꓲ ꓮ ꓗꓹ ꓝꓲ ꓟꓲ ꓓꓳꓽ ꓒ ꓒꓲꓼ ꓫꓸ ꓟꓳ ꓫꓸ ꓚꓲ ꓩꓴ ꓓꓴ ꓥ ꓐꓯ ꓓꓴ ꓟ 50 ꓛꓬ ꓟꓴ ꓟ ꓘꓶꓽ ꓛꓲ ꓬꓲ ꓘꓴ ꓕꓲ ꓟ ꓞꓳ ꓓꓳ ꓡ ꓢꓲ ꓞꓳ ꓒ ꓟ ꓔꓯ ꓢꓰꓼ ꓠꓹ ꓟ ꓐꓱ ꓚꓴꓽ ꓬꓲ ꓟ ꓓꓶꓽ ꓡ ꓪ꓿ ꓪꓴꓸ ꓕꓽ ꓪꓴ-ꓢ ꓡꓰ ꓪ ꓔꓲ ꓔꓯ ꓟꓬ ꓩꓴ ꓡꓰ ꓝꓳ ꓡꓯ꓿ ꓕꓯ ꓦꓯꓼ ꓮ ꓡꓲ ꓟꓲ ꓖꓶ ꓟꓽ ꓬꓲꓼ ꓟꓶ ꓡ꓾ ꓮ ꓡꓲ ꓟꓲ ꓖꓶ ꓟꓽ ꓬꓲꓼ ꓟꓶ ꓡ ꓕꓽ ꓕꓳ ꓶ ꓪ ꓔꓲ ꓚ ꓟꓲꓽ ꓐꓳ ꓚꓲ ꓕꓳ ꓶ ꓟ ꓵ ꓡꓯ ꓐꓯ ꓪ꓿ ꓵ ꓗꓷ ꓕꓽ ꓠꓽ ꓠꓲ ꓞꓳ ꓟꓳꓽ ꓒ ꓟ ꓠꓲ ꓪ ꓔꓲ ꓢꓯꓼ ꓟꓬ ꓚꓬꓴ ꓙ ꓗꓷꓳ ꓐꓯ ꓟ ꓕꓲ ꓧꓪꓹ ꓵ ꓟꓴ ꓡ ꓧꓳ ꓙꓳ꓿ ꓪꓴ-ꓢ ꓬꓰ ꓑ ꓕꓲ ꓫꓵꓽ ꓠꓽ ꓠꓲ ꓖꓯ ꓥ ꓢꓯꓼ ꓟꓬ ꓔꓯ ꓮ ꓡꓲ ꓢꓲ ꓚꓬꓴ ꓙ ꓥ ꓚꓽ ꓚꓽ ꓥ ꓐꓯ ꓕꓽ ꓠꓲ ꓕꓲ ꓡꓲ ꓫꓵꓻ ꓐꓰ ꓮ ꓪ ꓠꓬꓲꓽ ꓣꓳ ꓟ ꓠꓲ ꓪꓴꓸ ꓜꓲ ꓛꓳꓹ ꓒ ꓠꓬꓲꓽ ꓟ ꓟ ꓠꓲ ꓢꓰꓼ ꓓꓴ ꓬꓰ ꓐꓷ ꓢꓲ ꓠꓲ ꓪꓴꓸ ꓟ ꓚꓲ ꓚ ꓟꓶ ꓐꓷ ꓢꓲ ꓠꓲ ꓪꓴꓸ ꓠꓬꓲꓽ ꓣꓳ ꓟ ꓔꓯ ꓢꓰꓼ ꓗꓷ ꓐꓷ꓿ ꓪꓴꓸ ꓕꓽ ꓠꓲ ꓞꓳ ꓟꓳꓽ ꓒ ꓟ ꓠꓲ ꓟꓸ ꓩꓴ ꓡ ꓢꓲ ꓠꓲ ꓪꓴꓸ ꓗꓪ ꓙꓳ ꓢꓷꓸ ꓫꓬꓼ ꓐꓷ ꓡꓳ ꓪ ꓗꓴꓷꓼ ꓐꓴ ꓚꓲ ꓚ ꓟꓲꓽ ꓕꓳ ꓶ ꓗꓪ ꓟꓸ ꓔ ꓔꓲꓽ ꓪꓴꓸ ꓬꓰ ꓐꓷ꓿ ꓪꓴꓸ ꓡꓰ ꓗꓷ ꓡꓰ ꓟ ꓤ ꓟꓶ ꓠꓬꓲ ꓠꓯꓸ ꓪꓴꓸ ꓟ ꓟꓳꓻ ꓕꓽ ꓮ ꓠꓯ ꓥ ꓢꓯꓼ ꓟꓬ ꓚꓬꓴ ꓙ ꓗꓷ ꓢꓲ ꓥ ꓔꓯ ꓢꓯꓼ ꓟꓬ ꓡꓳꓸ ꓙ ꓢꓴ ꓞꓳ ꓟꓳꓽ ꓒ ꓟ ꓔꓯ ꓮꓸ ꓫꓵ ꓡꓯꓼ ꓫꓴ ꓖꓶˍ ꓟꓲ ꓐꓯ ꓕꓯ ꓪ ꓔꓲ ꓮꓸ ꓫꓵ ꓡꓯꓼ ꓫꓴ ꓡꓰ ꓟꓽ ꓖꓶ ꓢꓲ ꓓꓰ ꓐꓯ ꓣꓳ ꓠꓯ ꓳ ꓡꓱ ꓐꓯ ꓥ ꓝꓲ ꓕꓽ ꓠꓽ ꓦ ꓪꓴꓸ ꓓꓽ ꓢꓴ ꓐꓹ ꓧꓹ ꓟꓶ ꓠꓴ ꓐꓯ ꓟ ꓠꓯ ꓠꓯ ꓫꓵ ꓫꓵ ꓔꓶ ꓡ ꓢꓲ ꓠꓲ ꓞꓳ ꓟꓳꓽ ꓒ ꓟ ꓢꓯꓼ ꓟꓬ ꓔꓯ ꓣꓳ ꓢꓲ ꓠꓲ ꓣꓳ ꓘꓶꓽ ꓛꓲ ꓬꓲ ꓘꓪ ꓥꓳ ꓠꓽ ꓟ ꓔꓶ ꓜꓯꓼ ꓡꓳ ꓫꓵꓽ ꓥꓳ꓿ ꓧꓹ ꓟꓶ ꓠꓴ ꓕꓲ ꓘꓶꓽ ꓡꓰ ꓕꓱ ꓠꓬꓲ ꓟꓽ ꓟꓶ ꓕꓽ ꓪ ꓔꓲ ꓡꓰ ꓐꓯˍ ꓟ ꓠꓬ ꓪ ꓔꓲ ꓡꓰ ꓟꓬꓱ ꓓꓳꓽ ꓖꓶ ꓒꓵꓽ ꓢꓴ ꓔꓯ ꓮ ꓡꓲ ꓕꓽ ꓙꓳˍ ꓥ꓿ ꓧꓹ ꓟꓶ ꓠꓴ ꓠꓴ ꓮꓸ ꓔꓯ ꓛꓳꓽ ꓬꓲ ꓖꓶ ꓡꓯ ꓠꓬ ꓐꓱ ꓙꓱ ꓐꓯ ꓡꓯ ꓪ ꓔꓲ ꓠꓲ ꓮ ꓕꓽ ꓖꓶ ꓮꓽ ꓟꓲ ꓪ ꓔꓲ ꓟ ꓱꓹ ꓢꓲ ꓕꓱ ꓠꓲ ꓜꓻ ꓘꓴ ꓖꓶ ꓖꓶ ꓥꓪ ꓔꓯ ꓘꓴ ꓖꓶ ꓜꓻ ꓫꓵꓻ ꓟꓲ ꓕꓲ ꓜꓽ ꓖꓶ ꓥꓪ ꓔꓯ ꓜꓽ ꓠꓬꓲꓸ ꓟꓲ ꓖꓶ ꓥꓪ ꓔꓯ ꓔꓲ ꓜꓽ ꓡꓯ ꓐꓯ ꓢꓲ ꓥ꓿ ꓮ ꓡꓲ ꓠꓲ ꓮ ꓠꓯ ꓪ ꓔꓲ ꓠꓲ ꓟꓲ ꓓꓳꓽ ꓖꓶ ꓒꓵꓽ ꓪ ꓔꓲ ꓦꓲ ꓢꓲ ꓟ ꓠꓲ ꓜꓻ ꓘꓴ ꓖꓶ ꓜꓽ ꓡꓰ ꓥꓪ ꓢꓲ ꓪ ꓔꓲ ꓬꓰ ꓕꓲ ꓜꓽ ꓒꓵꓽ ꓟ ꓠꓽ ꓬꓰ ꓟꓲ ꓓꓳꓽ ꓖꓶ ꓒꓵꓽ ꓮ ꓟ ꓔꓯ ꓖꓶ ꓒꓵꓽ ꓡ ꓥꓪ ꓔꓯ ꓟꓽ ꓥ ꓠꓬ ꓮ ꓡꓲ ꓟ ꓙꓳ ꓢꓲ ꓡ ꓐꓯ ꓢꓲ ꓠꓲ ꓦꓯ ꓕꓱ ꓡꓱ ꓬꓲ ꓕꓱ ꓡꓱ ꓬꓲ ꓠꓴ ꓠꓽ ꓦꓴ ꓟ ꓦꓴ ꓝꓲ ꓠꓴ ꓟꓳꓻ ꓜꓲꓼ ꓝꓲ ꓐꓲ ꓐꓲ ꓫꓵꓹ ꓙꓲ ꓫꓬꓹ ꓝꓲ ꓢꓲ ꓠꓲ ꓫꓴ ꓫ ꓡꓳ ꓒꓱ ꓕꓲ ꓡꓳ ꓒꓱ ꓡꓱ ꓗꓪ ꓕꓲ ꓠꓬꓲ ꓠꓯꓼ ꓠꓯꓼ ꓙꓳ ꓟꓶ ꓘꓶꓽ ꓙꓽ ꓘꓴ ꓝꓲ ꓟꓲ ꓕꓯ ꓠꓬ ꓙꓵꓽ ꓪ ꓙꓳ ꓢꓴ ꓟꓲ ꓓꓳꓽ ꓙꓳ ꓢꓴ ꓕꓲ ꓣꓳ ꓠꓲ ꓐꓯ ꓪ꓿ ꓪꓴꓸ ꓫꓬꓹ ꓗ ꓙꓳ ꓕꓯ ꓪꓴꓸ ꓔꓯ ꓞꓳ ꓒ ꓟ ꓔꓯ ꓘꓴ ꓠ ꓗꓹ ꓣꓳ꓿ ꓪ ꓔꓬ ꓟꓴ ꓜꓶꓽ ꓝꓲ ꓠꓴ ꓐꓯ ꓟ ꓕꓲ ꓘꓶꓹ ꓕꓽ ꓛꓬ ꓝꓲ ꓥꓪ ꓦꓲ ꓗꓹ ꓘꓶꓽ ꓡꓳꓸ ꓙ ꓢꓴ ꓞꓳ ꓒ ꓟ ꓔꓯ ꓘꓴ ꓕꓲ ꓐꓯ ꓪ꓿ ꓖꓳ ꓟ ꓓꓵ ꓘꓶꓻ ꓕꓱ ꓟ ꓮꓽ ꓢꓳ ꓑꓸ ꓣꓳ ꓞꓳ ꓪꓴꓽ ꓞꓳ ꓟ ꓠꓲ ꓢꓯꓼ ꓖꓶˍ ꓟ ꓔꓯ ꓠ ꓠꓹ ꓢꓲ ꓠꓲ ꓧꓹ ꓟꓶ ꓠꓴ ꓔꓯ ꓪꓴꓸ ꓓꓵ ꓕꓱ ꓠꓲ ꓖꓶ ꓖꓶ ꓬꓲ ꓠꓬꓹ ꓚꓰꓼ ꓐꓯ ꓕꓱ ꓡꓱ ꓒꓬꓱꓼ ꓡ ꓡ ꓒꓬꓱꓼ ꓡ ꓟꓽ ꓓ ꓡꓯ꓿ ꓮ ꓡꓲ ꓗꓷ ꓟ ꓑꓶꓸ ꓓꓴ ꓪꓴ-ꓢ ꓚꓴꓽ ꓬꓲꓹ ꓔꓯ ꓠꓬ ꓡ ꓞꓳ ꓧꓪꓸ ꓡꓰ ꓟꓽ ꓓ꓿ ꓬꓲ ꓔꓯ ꓟꓶꓽ ꓬꓲ ꓝꓲ ꓠ ꓔ ꓟ ꓚꓱꓹ ꓮꓽ ꓙꓵ ꓔꓯ ꓪꓴ-ꓢ ꓡꓰ ꓑ ꓩꓴ ꓡ ꓢꓲ ꓠꓲ ꓧꓹ ꓟꓶ ꓠꓷꓹ ꓛꓲ ꓟ ꓪ ꓔꓲ ꓑ ꓕꓲ ꓗꓪ ꓓꓽ ꓠꓬꓲ ꓟꓽ ꓓꓵ ꓘꓶꓻ ꓞꓳ ꓒ ꓟ ꓣꓱꓽ ꓪ ꓡꓰ ꓪ꓿ ꓚꓴꓽ ꓬꓲꓹ ꓠꓽ ꓕꓲ ꓔ ꓪꓴꓸ ꓠꓲ ꓠꓸ ꓑꓳ ꓟꓽ ꓠꓲꓹ ꓟꓵ ꓠꓴ ꓮ ꓡꓲ ꓐꓯ ꓡꓰ ꓐꓯ ꓗꓹ ꓠꓬ ꓥꓪ ꓠꓽ ꓥꓪ ꓚꓱꓹ ꓥꓪ ꓓ ꓥ ꓥꓪ ꓪꓴ-ꓢ ꓟꓽ ꓠꓲꓹ ꓢꓲ ꓕꓽ ꓓꓳ ꓪꓴ-ꓢ ꓠꓲꓹ ꓟ ꓟꓽ ꓫꓸ ꓕꓽ ꓓꓳ ꓐꓯ ꓢꓲ ꓟ ꓧꓪꓸ ꓡꓰ ꓐꓷ꓿ ꓮꓽ ꓠꓱ ꓗꓪ ꓟ ꓓ-ꓠꓲ-ꓡꓲ ꓐꓴ ꓔꓯˍ ꓟꓲ ꓣꓳ ꓮ ꓕꓯꓽ ꓗꓷ ꓢꓷꓸˍ ꓥꓳ ꓥ꓿ ꓕꓱ ꓟ ꓠꓬ ꓓ-ꓠꓲ-ꓡꓲ ꓕꓳ ꓶ 6 ꓕꓱ 6 ꓝꓲꓸ 10 ꓝꓲꓸ ꓠꓯꓸꓼ ꓗꓪ ꓡꓳꓸ ꓠꓬ ꓕꓯ ꓦ ꓐ ꓕꓲ ꓟ ꓬꓲ ꓘꓴꓽ ꓠꓯꓸꓼ ꓗꓪ ꓮꓸ ꓫꓵ ꓢꓲ ꓔꓯ ꓡꓱꓸ ꓪꓴꓸ ꓕꓱ ꓕꓱ ꓟꓽ ꓓ ꓪ ꓔꓲ ꓓꓻ ꓣꓳ ꓢꓶ ꓔꓯ ꓓꓰꓽ ꓪꓴꓸ ꓓꓵ ꓕꓱ ꓠ ꓔ ꓥ ꓙꓵꓽ ꓗ ꓕꓲ ꓟ ꓫꓬꓻ ꓡꓯ ꓐꓯ ꓓꓴ ꓟ ꓕꓱ ꓡꓱ ꓐꓯ ꓩꓴ ꓡ ꓕꓽ ꓛꓬ ꓒ ꓟ ꓛꓬ ꓠꓬ ꓪ ꓓ-ꓠꓲ-ꓡꓲ ꓠꓽ ꓮꓸ ꓫꓵ ꓔ ꓕꓲ ꓠꓬꓲ ꓟ ꓢ ꓗꓪ ꓬꓲ ꓗꓹ ꓘꓶꓽ ꓟ ꓡꓰ ꓪ ꓙꓱ-ꓣꓴ-ꓢ-ꓡꓱ ꓔꓯ ꓟꓳꓸ ꓠꓬꓲ ꓟꓳ ꓒꓲꓼ ꓮ ꓒꓴ ꓠꓬꓲ ꓖꓳ ꓔꓯ ꓛꓬ ꓪꓽ ꓘꓴ ꓠꓬꓹ ꓙꓳ꓿ ꓮꓸ ꓫꓵ ꓐꓯ ꓡꓰ ꓚ ꓡꓰ ꓟꓽ ꓚ ꓠꓯꓼ ꓠꓯꓼ ꓕꓲ ꓧꓪ ꓟꓳꓼ ꓡꓳ ꓕꓲ ꓧꓪ ꓟꓶ ꓘꓶꓽ ꓕꓲ ꓧꓪ ꓘꓴ ꓟ ꓚ ꓡꓰ ꓟꓽ ꓚ ꓪꓴꓸ ꓡꓰ ꓘꓴ ꓠꓬꓹ ꓙꓳ꓿ ꓮ ꓐꓶ ꓠꓴ ꓖꓶ ꓕꓱ ꓡꓰ ꓔꓬ ꓕꓽ ꓬꓰ ꓟ ꓠꓴ ꓢꓯꓼ ꓟ ꓟ ꓡꓽ ꓢꓯꓹ ꓠꓲꓹ ꓔꓲ ꓜꓽ ꓬꓲ ꓡ ꓓꓴ ꓣꓳ ꓟ ꓡꓽ ꓢꓯꓹ ꓐꓬ ꓡꓳ ꓙ ꓟꓳ ꓦꓴ ꓫꓬꓼ ꓠꓬꓲ ꓥ ꓠꓲꓹ ꓐꓯ ꓢꓲ ꓔꓯ ꓪꓴꓸ ꓓꓵ ꓕꓵꓼ ꓕꓽ ꓪꓴꓸ ꓡꓰ ꓥ ꓟꓲ ꓪꓴꓸ ꓡꓰ ꓗꓷ ꓡꓰ ꓟ ꓜꓽ ꓟ ꓠꓬꓲ ꓔꓯ ꓗꓪ ꓓ-ꓠꓲ-ꓡꓲ ꓠꓬ ꓚ ꓡꓰ ꓟꓽ ꓚ ꓥꓪ ꓪꓴ-ꓢ ꓥꓪ ꓔꓯ ꓠꓲꓹ ꓟ ꓟꓽ ꓫꓸ ꓕꓽ ꓓꓳ꓿ ꓬꓲꓻ ꓧꓳꓽ ꓧꓪꓽ ꓪꓴ-ꓢ ꓠꓲꓹ ꓟ ꓗꓹ ꓛꓲ ꓡꓰ ꓕꓽ ꓓꓳ꓿ ꓪ ꓔꓲ ꓗꓹ ꓛꓲ ꓟꓽ ꓗꓹ ꓛꓲ ꓠꓬ ꓫꓵ ꓟꓽ ꓥ꓿ ꓥꓪ ꓦ ꓡꓱ ꓔꓬ ꓟ ꓥꓪ ꓪꓴ-ꓢ ꓬꓲ ꓠꓲꓹ ꓟ ꓠꓯꓸꓼ ꓗꓪ ꓗꓹ ꓛꓲ ꓡꓰ ꓕꓯ ꓪꓴꓸ ꓟ ꓓꓰꓽ ꓥ ꓪ ꓐꓯ ꓓꓴ ꓟ ꓬꓲ ꓠꓯꓸꓼ ꓗꓪ ꓕꓱ ꓡꓱ ꓓꓵꓽ ꓙꓽ ꓟ ꓑꓶꓸ ꓓꓴ ꓡꓽ ꓟ ꓐꓱ ꓡꓳ ꓩꓴ ꓗꓷ ꓡꓽ ꓟ ꓟꓽ ꓜꓽ꓿ ꓬꓲ ꓔꓯ ꓠꓲꓹ ꓖꓳ ꓢꓲꓽ ꓖꓳ ꓢꓴ ꓮꓽ ꓙꓵ ꓜꓽ ꓟꓶ ꓜꓽ ꓠꓱ ꓒꓬꓼ ꓒ ꓫꓬꓼ ꓡꓳ ꓩꓴ ꓗꓷ꓿ ꓬꓲ ꓓꓳ ꓓꓰꓺ ꓡꓰ ꓞꓰꓼ ꓠꓬꓲ ꓟꓽ ꓟꓶ ꓕꓽ ꓚꓵꓹ ꓧꓽ ꓡꓰ ꓖꓴ ꓜꓽ ꓡꓰ ꓖꓴ ꓕꓱ ꓡꓱ ꓗꓹ ꓙꓳ꓿ ꓖꓳ ꓠꓬꓲ ꓪ ꓔꓲ ꓓ-ꓠꓲ-ꓡꓲ ꓐꓴ ꓠꓽ ꓪ ꓔꓲ ꓡꓲ ꓜꓶ ꓗꓳꓸ ꓬꓯꓼ ꓗꓪ ꓛꓲ ꓢꓯꓸ ꓔꓬ ꓥ ꓙꓳ꓿ ꓓ-ꓠꓲ-ꓡꓲ 6 ꓕꓱ 28 ꓝꓲꓸ ꓠꓯꓸꓼ ꓗꓪ ꓪ ꓔꓲ ꓡꓲ ꓜꓶ ꓠꓱ-ꓐꓴ-ꓘꓹ-ꓠꓲ-ꓤ꓾ ꓐꓲ-ꓡꓶ-ꓕꓲ-ꓫꓬ-ꓤ꓾ ꓓ-ꓣꓳ-ꓢꓶ꓾ ꓘꓳ-ꓣ-ꓫꓵ ꓕꓯ ꓠꓬꓲ ꓗꓪ ꓫꓵ ꓜꓶꓻ ꓙꓳ ꓟꓯꓻ ꓙꓳ ꓢꓲ ꓠꓲ ꓪ ꓔꓲ ꓠꓯꓸ ꓗꓪ ꓓꓽ ꓠꓬꓲ ꓬꓰ ꓔꓬ ꓐꓷ꓿ ꓖꓳ ꓡꓱ ꓥ ꓟ ꓐꓰ ꓕꓲ ꓡꓰ ꓠꓬꓲꓸ ꓟꓲ ꓣꓳ ꓘꓴ ꓜꓲ ꓞꓳ ꓗꓪ ꓥ ꓟꓲ ꓕꓱ ꓡꓱ ꓥ ꓪ꓿ ꓮ ꓟꓶ ꓣꓳ ꓦꓬꓼ ꓠꓬꓲ ꓗꓪ ꓥ ꓟꓲ ꓔꓱꓹˍ ꓟ ꓟꓸ ꓟꓲ ꓟ ꓠ ꓑ ꓑ ꓔꓯ ꓠꓯꓼ ꓮꓽ ꓘꓶꓸ ꓜꓽ ꓐꓴ ꓚꓰꓼ ꓥ꓿ ꓮꓽ ꓠꓱ ꓢꓴ ꓗꓷ ꓮꓽ ꓘꓶꓸ ꓜꓽ ꓐꓴ ꓥ꓿ ꓫꓸ ꓠꓯ ꓖꓶ ꓟ ꓠ꓾ ꓪ ꓠꓬꓲ ꓖꓶ ꓟ ꓠ꓾ ꓮ ꓕꓯ ꓖꓶ ꓟ ꓠ꓾ ꓟ ꓠ ꓟ ꓠ ꓟ ꓔꓯ ꓠꓲꓹ ꓶꓻ ꓠꓲ ꓟꓽ ꓓꓻꓳ ꓐꓯ ꓓꓴ ꓟ ꓕꓱ ꓡꓱ ꓗꓹ ꓕꓽ ꓠꓸ ꓑꓳ ꓠꓲꓹ ꓟꓵ ꓡꓳ꓿ ꓮ ꓕꓯ ꓖꓳ ꓟ ꓢꓲ ꓜꓽ ꓙꓲ ꓥ꓾ ꓠꓬꓲ ꓟ ꓢꓲ ꓜꓽ ꓙꓲ ꓥ ꓐꓯˍ ꓟ ꓡꓰ ꓐꓰ ꓣꓳ ꓔꓯˍ ꓟꓲ ꓕꓱ ꓡꓱ ꓗꓷ ꓡ ꓗꓷ꓿ ꓮ ꓡꓲ ꓗꓹ ꓟ ꓑꓶꓸ ꓓꓴ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓥ ꓟꓲ ꓟꓸ ꓟꓲ ꓠ ꓠꓹ ꓟ ꓬꓲ ꓫꓵꓹ ꓙꓵꓽ ꓮꓽ ꓟꓬꓹ ꓫꓵꓽ ꓙꓳˍ ꓥ꓿ ꓥꓪ ꓠꓴꓽ ꓠꓽ ꓠꓲ ꓡꓳꓽ ꓟꓲꓽ ꓥꓳꓽ ꓟꓽ ꓢꓷꓸ ꓔ ꓟ ꓑꓶꓸ ꓓꓴ ꓥꓪ ꓠꓽ ꓠꓲ ꓠ ꓠꓹ ꓟꓽ ꓘꓴ꓿ ꓖꓳ ꓕꓯ ꓥꓪ ꓚꓱꓹ ꓥꓪ ꓕꓲ ꓕꓲ ꓔꓬ ꓠꓬ ꓥꓳ꓿ ꓖꓳ ꓡꓱ ꓥ ꓟꓲ ꓡꓳꓽ ꓟꓲꓽ ꓥꓳꓽ ꓢꓷꓸ ꓢꓴ ꓐꓴ ꓠꓽ ꓬꓴ-ꓕꓴ ꓗꓪ ꓚꓳ꓾ ꓩꓰ-ꓢꓲ-ꓐꓴ ꓗꓪ ꓚꓳ ꓫꓸ ꓕꓱˍ ꓓꓴ ꓟ ꓟꓲ ꓦꓯꓸ ꓟ ꓚꓳ꓾ ꓟꓲ ꓠꓯ ꓦꓯꓼ ꓡꓯꓼ ꓟꓲ ꓠꓲ ꓮꓽ ꓘꓶꓹ ꓬꓲꓼ ꓗꓪ ꓕꓲ ꓧꓪꓹ ꓕꓲ ꓧꓪꓹ ꓗꓪ ꓠꓽ ꓠꓲ ꓮꓲ ꓖꓳ ꓡꓱ ꓣꓳ ꓔꓯ ꓟꓽ ꓪꓽ ꓪꓽ ꓔꓳꓸ ꓫꓵꓽˍ ꓟꓲ ꓓꓳ ꓡ ꓗꓴꓸ꓿ ꓕꓱ ꓡꓱ ꓓꓳ ꓡ ꓕꓽ ꓠꓴ ꓪꓽ ꓠꓲꓹ ꓟ ꓠꓯꓸꓼ ꓗꓪ ꓕꓽ ꓗꓷ ꓔ ꓔꓯ ꓗꓪ ꓟꓸ ꓒ ꓐꓴ ꓔꓯˍ ꓟꓲ ꓮ ꓠꓯ ꓟꓸ ꓒ ꓖꓳ ꓣꓳ ꓟ ꓖꓳ ꓡꓱ ꓐꓯ ꓐꓷ ꓥ ꓐꓯ ꓠꓴ ꓟ ꓖꓶ ꓔꓯꓹ ꓟ ꓡꓯ꓿ ꓮ ꓣꓳ ꓡꓳꓸ ꓒ ꓖꓶ ꓠꓲ ꓕꓱ ꓡꓱ ꓠꓬꓹ ꓕꓽ ꓠꓽ ꓳꓸ ꓟ ꓔꓯ ꓔꓯꓹ ꓟ ꓓꓴ ꓥꓳ ꓡꓯ ꓥ꓿ ꓦ ꓜꓽ ꓟꓽ ꓙꓲ ꓓꓴ ꓟ ꓖꓳ ꓡ ꓓꓴ ꓟ ꓜꓽ ꓦꓲ ꓥꓳ ꓐꓯ ꓣꓳ ꓘꓴ ꓜꓲ ꓞꓳ ꓟ ꓠꓬꓲꓽ ꓐꓶꓽ ꓐꓶꓽ ꓡ ꓪꓳ ꓫꓵꓽ ꓥ ꓟ ꓑꓶꓸ ꓓꓴ ꓮ ꓡꓲ ꓥ ꓟꓲ ꓕꓲ ꓣꓳ ꓟ ꓠꓲ ꓕꓲ ꓚ ꓥ ꓪꓴ-ꓢ ꓕꓳ ꓶ ꓕꓲ ꓕꓲ ꓙꓳˍ ꓙꓳ ꓟꓸ ꓒ ꓠꓴ ꓡꓰ ꓮ ꓡꓲ ꓟꓴ ꓦ ꓮ ꓡꓲ ꓐꓯ ꓠꓴ ꓟ ꓖꓶ ꓪꓴꓸ ꓡꓰ ꓓꓵꓽ ꓙ ꓟꓶ ꓟꓶ ꓔꓳꓸ ꓫꓵꓽ ꓠꓽ ꓠꓲ ꓕꓲ ꓡꓰ ꓔꓯꓹ ꓜꓲꓼ ꓧꓪ ꓡ ꓔ꓿ ꓮ ꓠ ꓖꓳ ꓟ ꓢꓲ ꓟꓽ ꓓ ꓟ ꓐꓴ ꓡꓯ ꓖꓳ ꓗꓪ ꓖꓳ ꓡꓱ ꓢꓲ ꓐꓴ ꓡꓯ ꓐꓯ ꓢꓲ ꓠꓲ ꓠꓲꓹ ꓟ ꓪꓴꓸ ꓔꓯ ꓛꓱꓼ ꓑ ꓥꓳꓽ ꓙꓰ ꓥꓳ ꓐꓯ ꓠꓲ ꓮ ꓐ ꓬꓲ ꓟꓶꓽ ꓗꓪ ꓠꓽ ꓠꓲ ꓠꓸ ꓑꓳ ꓠꓲꓹ ꓟꓵ ꓠꓬꓽ ꓜꓲ ꓤ ꓠꓽ ꓠꓲ ꓮꓽ ꓠꓱ ꓢꓴ ꓖꓶ ꓫꓳ ꓡꓰ ꓥ꓿ ꓮ ꓡꓲ ꓥ ꓟꓲ ꓣꓳ ꓙꓲ ꓚꓱꓹ ꓔꓯ ꓣꓳ ꓕꓶꓻ ꓕꓶꓻ ꓫꓱꓽ ꓠꓬꓲ ꓗꓪ ꓣꓳ ꓦ ꓡꓱ ꓔꓬ ꓟ ꓣꓳ ꓪꓴ-ꓢ ꓠꓲꓹ ꓟ ꓟꓽ ꓫꓸ ꓡꓰ ꓠꓹ ꓟ ꓪꓴ-ꓢ ꓬꓲ ꓠꓲꓹ ꓡꓶꓽ ꓠꓯꓸꓼ ꓗꓪ ꓦꓰꓼ ꓔꓬ ꓕꓽ ꓠꓽ ꓖꓳ ꓟ ꓠꓽ ꓕꓶꓻ ꓡꓰ ꓓꓴ ꓚꓱꓹ ꓥ꓿ ꓢꓲ ꓒꓽ ꓬꓰ-ꓢꓴ ꓗꓹ ꓛꓲ ꓡꓰ ꓢꓲꓽ ꓫꓬ ꓟ ꓦ ꓣꓳ ꓠꓯꓸꓼ ꓗꓪ ꓔꓬ ꓢꓴ ꓗꓹ ꓛꓲ ꓡꓰ ꓕꓱ ꓡꓱ ꓕꓽ ꓠꓬ ꓕꓶꓻ ꓡꓰ ꓚꓱꓹ ꓒꓬꓱꓼ ꓡꓳ꓿ ꓟꓽ ꓥ ꓢꓲ ꓮ ꓟꓶ ꓟ ꓦꓬꓼ ꓠꓬꓲ ꓗꓪ ꓟꓸ ꓟꓲ ꓜꓲꓼ ꓬꓲ ꓫꓵꓹ ꓙꓵꓽ ꓓꓳ ꓡ ꓔꓬ ꓢꓲ ꓠꓲ ꓕꓲ ꓟꓲ ꓛꓬ ꓢꓴ ꓔꓬ ꓓꓴ ꓟ ꓠꓽ ꓠꓲ ꓢꓯꓼ ꓟꓬ ꓝꓸ ꓟꓶ ꓗꓷ ꓠꓬ ꓒꓲꓼ ꓟꓽ ꓓ ꓪ ꓐꓯ ꓓꓴ ꓟ ꓡꓰ ꓢꓴ ꓔꓬ ꓥ꓿ ꓮ ꓟꓶ ꓕꓱ ꓠꓬ ꓗꓪ ꓟꓲ ꓠꓯ ꓕꓱ ꓟ ꓠꓯꓸꓼ ꓗꓪ ꓒꓲꓼ ꓟꓽ ꓓ ꓫꓵꓽ ꓠꓽ ꓮ ꓗꓪ ꓡꓰ ꓟꓽ ꓙꓳˍ ꓥ ꓟꓲ ꓬꓲ ꓪꓽ ꓠꓽ ꓪꓴꓸ ꓡꓰ ꓢꓲꓽ ꓫꓬ ꓕꓳ ꓶ ꓠꓯꓸꓼ ꓗꓪ ꓐꓰ ꓙꓳ ꓒꓳꓹ ꓢꓲ ꓠꓲ ꓒꓲꓼ ꓟꓽ ꓓ ꓙꓳ ꓒꓲꓼ ꓟꓽ ꓓ ꓐꓯ ꓗꓹ ꓠꓬ ꓮ ꓡꓯ ꓠꓲ ꓮꓽ ꓟꓬꓹ ꓫꓵꓽ ꓗꓪ ꓡꓰ ꓘꓶꓻ ꓡꓶꓽ ꓡ꓿ ꓒꓵꓽ ꓒ ꓑ ꓒ ꓝꓴꓲ ꓗꓪ ꓛꓲ ꓬꓲ ꓛꓲ ꓥ ꓙꓳ꓿ ꓕꓲ ꓫꓵꓽ ꓠꓽ ꓕꓲ ꓫꓵꓽ ꓐꓯ ꓗꓹ ꓠꓬ ꓕꓲ ꓐꓱ ꓐꓱ ꓐꓯ ꓝꓴꓲ ꓠꓹ ꓫꓵꓽ ꓬꓲ ꓛꓲ ꓢꓲ ꓬꓰ-ꓢꓴ ꓠꓲ ꓖꓼ ꓖꓶ ꓗꓷ ꓕ ꓓꓳ ꓡꓯ ꓐꓯ ꓓꓴ ꓟ ꓬꓲ ꓫꓵꓽ ꓬꓲ ꓙꓵꓽ ꓓꓳ ꓡ ꓔꓬ ꓟ ꓟꓬꓹ ꓚꓱꓹ ꓕꓲ ꓖ ꓖ ꓥꓳ ꓐꓯ ꓠꓬ ꓥꓳꓽ ꓫꓵꓽ ꓥꓳꓽ ꓙꓵꓽ ꓟꓽ ꓫꓸ ꓕꓱ ꓠꓬ ꓢꓲꓽ ꓫꓬ ꓟ ꓦ ꓟꓽ ꓐꓲ꓾ ꓦ-ꓡꓱ-ꓡꓴ-ꓬ ꓥꓳꓽ ꓫꓵꓽ ꓥꓳꓽ ꓙꓵꓽ ꓟꓽ ꓛꓶꓽ ꓠꓬ ꓢꓲꓽ ꓫꓬ ꓟ ꓦ ꓟꓽ ꓐꓲ ꓐꓯ ꓗꓹ ꓠꓬ ꓕꓱ ꓡꓱ ꓫꓵꓽ ꓬꓲ ꓫꓵꓹ ꓙꓵꓽ ꓓꓳ ꓡ ꓕꓯ ꓕ ꓓꓵꓽ ꓙ ꓟꓶ꓿ ꓕꓱ ꓟ ꓠꓬ ꓓꓵꓽ ꓙ ꓟꓶ ꓓꓴ ꓟ ꓥ꓿ ꓢꓲꓽ ꓫꓬ ꓟ ꓦ ꓐꓲ ꓟꓽ ꓐꓲ ꓟ ꓠꓴ ꓮ ꓡꓲ ꓢ ꓖ-ꓡ-ꓕꓲ-ꓬ ꓕꓳ ꓶ 5 ꓕꓱ 22꓾ 23 ꓝꓲꓸ꓾ 1 ꓘꓳ-ꓡꓱ-ꓕꓴ ꓕꓳ ꓶ 13 ꓕꓱ 4 ꓝꓲꓸ 7 ꓝꓲꓸ ꓗꓪ ꓢꓲꓽ ꓫꓬ ꓟ ꓦ ꓓꓱꓼˍ ꓟ ꓢꓲꓹ ꓢꓲ ꓠꓴ ꓠꓯꓸꓼ ꓗꓪ ꓠꓴ ꓞꓳ ꓙꓳˍ ꓟ ꓗꓪ ꓠꓴ ꓑꓶꓸ ꓓꓳ ꓡ ꓡ ꓬꓰ ꓓꓳ ꓡ ꓡ꓿ ꓪꓴ-ꓢ ꓕꓳ ꓶ ꓗꓪ ꓙꓳˍ ꓟ ꓡꓰ ꓠꓴ ꓠꓯꓸꓼ ꓗꓪ ꓕꓱ ꓡꓱ ꓓꓳ ꓡ ꓪꓴꓸ ꓟ ꓢꓲꓽ ꓫꓬ ꓟ ꓐꓲ ꓞꓹ ꓟ ꓥꓳ ꓡꓯ꓿ ꓥꓳꓽ ꓫꓵꓽ ꓠꓬ ꓫꓸ ꓕꓱ ꓡꓰ ꓠꓲ ꓪꓴꓸ ꓟ ꓕꓱ ꓢꓴ ꓔꓯ ꓠꓯꓼ ꓕꓱˍ ꓥꓳ꓿ ꓕꓱ ꓟꓽ ꓓ ꓖꓶ ꓟꓽ ꓙꓳˍ ꓥ꓿ ꓕꓱ ꓠꓽ ꓕꓱ ꓓ ꓥꓳ꓿ ꓖꓳ ꓡꓱ ꓥ ꓟꓲ ꓪꓴꓸ ꓟ ꓕꓱˍ ꓟ ꓗꓪ ꓐꓰ ꓢꓲꓽ ꓫꓬ ꓟ ꓐꓲ ꓣꓱꓽ ꓫꓵ ꓟꓽ ꓥ꓿ ꓥꓳꓽ ꓫꓵꓽ ꓮꓽ ꓘꓶꓹ ꓫꓸ ꓕꓱ ꓢꓴ ꓖꓶ ꓮꓽ ꓘꓶꓹ ꓞꓳ ꓘꓰꓹ ꓘꓰꓹ ꓥ꓿ ꓥꓪ ꓠꓴꓽ ꓟꓵꓽ ꓗꓪ ꓮꓽ ꓘꓶꓸ ꓕꓯ ꓤ ꓟꓷꓽ ꓠꓷꓹ ꓮꓽ ꓘꓶꓸ ꓝꓸ ꓢꓴ ꓮꓽ ꓘꓶꓸ ꓘꓰꓹ꓿ ꓮ ꓡꓲ ꓪꓴ-ꓢ ꓠꓲꓹ ꓡꓶꓽ ꓟꓽ ꓛꓳ꓿ ꓥꓳꓽ ꓫꓵꓽ ꓥꓳꓽ ꓙꓽ ꓮꓽ ꓘꓶꓹ ꓫꓸ ꓕꓱ ꓢꓴ ꓟ ꓢꓲꓽ ꓫꓬ ꓟ ꓮꓽ ꓘꓶꓹ ꓐꓬ ꓢꓴ ꓟ ꓮꓽ ꓘꓶꓸ ꓠꓲꓽ ꓟ ꓩꓴ ꓡꓰ ꓕꓽ ꓖꓼ ꓡꓰ ꓟꓽ ꓖꓼ ꓖꓶ ꓡ꓿ ꓪꓴꓸ ꓡꓰ ꓔꓳꓸ ꓫꓵꓽ ꓪꓴꓸ ꓡꓰ ꓫꓵꓽ ꓠꓽ ꓪꓴ-ꓢ ꓦ ꓠꓽ ꓟꓽ ꓥ ꓚꓰꓼ꓿ ꓖꓳ ꓡꓱ ꓥ ꓟꓲ ꓣꓳ ꓪꓴ-ꓢ ꓦ ꓐꓬ ꓠꓬ ꓠꓵꓻ ꓠꓲꓹ ꓗꓹ ꓛꓲ ꓠꓲꓹ ꓢꓲ ꓡꓲ ꓟ ꓠꓲꓹ ꓟ ꓫꓵˍ ꓟ ꓙꓲˍ ꓟ ꓙꓽ ꓗꓪ ꓟ ꓕꓱ ꓡꓱ ꓫꓵꓽ ꓪꓴ-ꓢ ꓕꓳ ꓶ ꓗꓪ ꓙꓳˍ ꓟ ꓠꓴ ꓠꓯꓸꓼ ꓗꓪ ꓐꓰ ꓛꓳ ꓓꓴ ꓟ ꓪꓴ-ꓢ ꓦ ꓐꓲ ꓞꓹ ꓥꓳ ꓡꓯ꓿ ꓢꓯꓼ ꓟꓬ ꓝꓸ ꓟꓶ ꓢꓴ ꓐꓯˍ ꓟ ꓕꓱ ꓡꓱ ꓫꓵꓽ ꓥꓳ ꓡꓯ꓿ ꓖꓳ ꓡꓱ ꓥ ꓪ꓿ ꓖꓳ ꓡꓱ ꓠꓬꓲ ꓬꓲ ꓫꓵꓹ ꓙꓵꓽ ꓟꓸ ꓟꓲ ꓜꓲꓽ ꓕꓲ ꓫꓵꓽ ꓫꓵꓽ ꓗꓪ ꓓꓵꓽ ꓙ ꓟꓶ ꓟꓶˍ ꓗ ꓡ ꓕꓯ ꓮ ꓐꓶ ꓕꓲ ꓟ ꓮ ꓕꓽ ꓡꓰ ꓟꓽ ꓟꓸ ꓡ ꓝꓳ ꓟ ꓐꓯ ꓕꓯ ꓠꓬ ꓪꓴꓸ ꓡꓰ ꓠ ꓠꓬꓲ ꓡꓯꓽ ꓘꓳ ꓡꓯ꓿ ꓠ ꓠꓬꓲ ꓕꓽ ꓢꓲ ꓠꓲ ꓣꓳ ꓠꓯꓸꓼ ꓗꓪ ꓕꓶꓻ ꓡꓰ ꓠꓹ ꓟ ꓢꓯꓼ ꓕꓵꓼ ꓥꓪ ꓠꓸ ꓕꓯ ꓠꓬ ꓥꓪ ꓜꓽ ꓝꓳˍ ꓟ ꓢꓲ ꓟꓽ ꓥ ꓕꓽ ꓠꓲ ꓠꓸ ꓟꓽ ꓚꓰꓼ꓿ ꓖꓳ ꓡꓱ ꓥ ꓟꓲ ꓙꓲˍ ꓟ ꓜꓽ ꓙꓲˍ ꓟ ꓮ ꓡꓲ ꓐꓰ ꓗꓹ ꓥ ꓟꓲ ꓬꓲ ꓘꓴꓽ ꓠꓯꓸꓼ ꓗꓪ ꓧꓳ ꓖꓳꓼ ꓙꓳ ꓫꓵꓽ ꓖꓶ ꓟꓳꓽ ꓡ ꓗꓴꓸ ꓥ꓿ ꓖꓳ ꓕꓯ ꓧꓳ ꓖꓳꓼ ꓥꓳ ꓕꓽ ꓠꓬ ꓬꓲ ꓐꓽ ꓛꓵꓽ ꓓꓳ ꓡ꓿ ꓖꓳ ꓡꓱ ꓟꓽ ꓗꓷ ꓡꓰ ꓠꓹ ꓟ ꓮꓸ ꓫꓵ ꓗꓪ ꓥ ꓟꓲ ꓕꓲˍ ꓟ ꓪꓴꓸ ꓠꓶ꓾ ꓙꓽ ꓗꓴꓸ ꓠꓲꓹ ꓙꓳˍ ꓟ ꓪꓴꓸ ꓠꓶ꓾ ꓢꓪꓸ ꓗꓪ ꓟ ꓪꓴꓸ ꓠꓶ꓾ ꓢꓴ ꓠꓲ ꓟꓸ ꓔ ꓓꓴ ꓟ ꓖꓶ ꓦ ꓢꓯꓼ ꓪ ꓓꓴ ꓮꓽ ꓟꓬꓹ ꓙꓳˍ ꓥꓳ꓾ ꓜꓳꓽˍ ꓥꓳ꓿ ꓙꓲˍ ꓟ ꓔꓯ ꓕꓶꓻ ꓕꓶꓻ ꓣꓳ ꓔ꓿ ꓖꓳ ꓡꓱ ꓥ ꓟꓲ ꓣꓳ ꓔꓯ ꓟꓳꓸ ꓟꓽ ꓫꓱꓹ ꓟꓽ ꓫꓱꓹ ꓗ ꓡ ꓕꓽ ꓠꓽ ꓠꓲ ꓪꓴꓸ ꓕꓽ ꓠꓽ ꓠꓲ ꓢꓷꓸ ꓢꓴ ꓔꓯˍ ꓟꓲ ꓗꓳꓸ ꓐꓳ ꓔ ꓑꓳꓸ ꓠ ꓠꓬꓲ ꓧꓳꓽ ꓢꓲ ꓠꓲ ꓥ ꓣꓳ ꓡꓰ ꓟꓲꓽ ꓟ ꓬꓲ ꓡꓯ꓿ ꓖꓳ ꓕꓯ ꓠꓬ ꓣꓳ ꓠꓬ ꓪꓴ-ꓢ ꓤ ꓠꓱ ꓐꓴ ꓠꓬ ꓕꓲ ꓠꓲꓹ ꓕꓲ ꓪꓺꓼ ꓒꓬꓱꓼ ꓡ ꓥꓳ꓿ ꓟꓽ ꓥ ꓕꓽ ꓠꓽ ꓠꓲ ꓕꓲ ꓣꓳ ꓕꓲ ꓗꓯ ꓕꓲ ꓣꓳ ꓕꓲ ꓧꓹ ꓧꓹ ꓡ ꓕꓽ ꓠꓽ ꓠꓲ ꓠꓲꓽ ꓪ ꓔꓲ ꓠꓲ ꓡꓯꓼ ꓗꓪ ꓓꓶꓽ ꓫꓵ ꓓꓴ ꓟ ꓥꓳ꓿ ꓪꓰ ꓠꓬꓲ ꓠꓬꓲꓸ ꓟꓲ ꓙꓻ ꓡꓯꓽ ꓘꓳˍ ꓟ ꓠꓬ ꓠꓸ ꓑꓳ ꓠꓲꓹ ꓟꓵ ꓟꓬꓽ ꓜꓲ ꓡꓰ ꓕꓯ ꓠꓬ ꓣꓳ ꓥ ꓟꓲ ꓞꓳ ꓡꓰ ꓚꓱꓹ ꓗꓪ ꓦꓰꓼ ꓪ ꓡꓰ ꓘꓳ ꓥ꓿ ꓖꓳ ꓡꓱ ꓠꓬꓲ ꓮꓸ ꓫꓵ ꓗꓪ ꓥ ꓟꓲ ꓬꓲ ꓜꓲ ꓚꓬꓹ ꓢꓲ ꓬ-ꓗꓴ ꓕꓳ ꓶ ꓗꓪ ꓐꓯ ꓠꓬ ꓠ ꓠꓹ ꓟ ꓗꓪ ꓠꓲꓹ ꓞ ꓘꓳ ꓣꓴˍ ꓟ ꓗꓪ ꓠꓽ ꓠꓬ ꓜꓽ ꓚꓬꓹ ꓠꓬꓲ ꓚꓬꓹ ꓠꓬꓲ ꓢꓲ ꓬꓰ ꓐꓯˍ ꓟ ꓔꓯ ꓣꓳ ꓡꓰ ꓙꓽ ꓖꓶ ꓔ ꓓꓴ ꓬꓰ ꓡꓯ ꓐꓯ ꓢꓲ ꓪꓴꓸ ꓡꓯꓽ ꓘꓳˍ ꓟ ꓟꓸ ꓟꓲ ꓕꓲ ꓗꓪ ꓥꓳ꓿